ꓮꓽ ꓙꓵ ꓢꓴ ꓕꓯꓽ ꓢꓲ ꓗꓪ ꓪꓴ-ꓢ ꓣꓱꓽ ꓛꓰ ꓘꓳ ꓣꓴ ꓟꓶ ꓡꓰ ꓝꓲ꓿ ꓠꓬꓲ ꓟꓲ ꓕꓱ ꓕꓲ ꓙꓵꓹ ꓗꓪ ꓫꓸ ꓠꓯꓼ ꓖꓶ ꓠꓲ ꓪꓽ ꓣꓳ ꓔꓲ ꓙꓳ ꓠꓴ ꓪꓽ ꓙꓳ꓿ ꓣꓳ ꓪꓽ ꓔꓲ ꓟ ꓖꓶ ꓠꓲ ꓫꓸ ꓠꓯꓼ ꓦꓵ ꓦꓬꓼ ꓠꓬꓲ ꓖꓶ ꓛꓲ ꓣꓳ ꓥ ꓟꓽ ꓥ ꓟꓽ ꓢꓷ ꓢꓳ ꓕꓲ ꓐꓯ꓿ ꓪꓴꓸ ꓠꓬꓲ ꓪꓽ ꓔꓲ ꓒ ꓦꓵ ꓦꓬꓼ ꓠꓬꓲ ꓟꓲ ꓙꓳ ꓥꓳ꓿ ꓞꓳ ꓤ ꓥ ꓔ ꓑꓳꓸ ꓠꓬ ꓦꓵ ꓦꓬꓼ ꓠꓬꓲ ꓙꓳ꓿ ꓖꓳ ꓡꓱ ꓒꓵꓽ ꓡꓯꓽ ꓘꓳ ꓟ ꓟꓲ ꓙꓲ ꓟꓲ ꓙꓳ ꓥꓳ꓿ ꓠꓬꓲꓸ ꓟꓲ ꓖꓳ ꓡꓱ ꓥ ꓟ ꓑꓶꓸ ꓓꓴ ꓪ ꓔꓲ ꓐꓰ ꓗꓳꓸ ꓙꓲꓽ ꓙꓳ ꓢꓲ ꓕꓲ ꓟ ꓗꓸ ꓠꓯꓸ ꓕꓲ ꓟ ꓙꓻ ꓡꓯꓽ ꓘꓳ ꓙꓰ ꓓꓴ ꓥ ꓪ꓿ ꓪ ꓔꓲ ꓕꓱ ꓟ ꓥꓪꓽ ꓙꓱ ꓙꓳ ꓐꓷ ꓐꓰ ꓢꓯꓸ ꓖꓶ ꓠꓲꓹ ꓫꓸ ꓡꓳ꓿ ꓥꓪꓽ ꓟ ꓪ ꓔꓲ ꓥꓪꓽ ꓙꓱ ꓕꓲ ꓙꓱ ꓠꓬꓲꓽ ꓙꓱ ꓢ ꓙꓱ ꓐꓯ ꓓꓰꓽ ꓫꓵꓽ ꓟ ꓬꓲ ꓪꓴꓸ ꓕꓲ ꓙꓱ ꓗꓪ ꓙꓻ ꓡꓯꓽ ꓘꓳ ꓙꓰ ꓥꓳ꓿ ꓟꓳꓸ ꓖꓶ ꓓꓴ 19 ꓕꓱ 16 ꓝꓲꓸ ꓗꓪ꓾ ꓟꓳꓸ ꓖꓶ ꓓꓴ ꓕꓳ ꓶ 19 ꓕꓱ 16 ꓝꓲꓸ꓿ ꓬꓲ ꓐꓴ ꓞꓲꓼ ꓐꓰ ꓬꓲ ꓒꓲꓽ ꓢꓰꓽ ꓗꓪ ꓠꓬ ꓪ ꓔꓲ ꓐꓴ ꓕꓯꓽ ꓢꓲ ꓗꓪ ꓟ ꓪ ꓔꓲ꓾ ꓢꓲꓽ ꓒ ꓐꓴ ꓕꓯꓽ ꓢꓲ ꓗꓪ ꓟ ꓢꓲ ꓒ ꓐꓰ ꓐꓳ ꓔ ꓟ ꓟꓬꓱ ꓕꓲ ꓟꓲ ꓙꓳ ꓡꓳ꓿ ꓪ ꓔꓲ ꓕꓯꓽ ꓢꓲ ꓪ ꓔꓲ꓾ ꓢꓲꓽ ꓒ ꓐꓴ ꓕꓯꓽ ꓢꓲ ꓗꓪ ꓟ ꓢꓲꓽ ꓒ꓾ ꓢꓲ ꓒ ꓮꓽ ꓙꓵ ꓕꓯꓽ ꓢꓲ ꓟꓴ ꓓꓰ ꓡꓰ ꓟ ꓪ ꓔꓲ ꓕꓲ ꓟ ꓙꓳ ꓐꓷ꓿ ꓕꓱ ꓟ ꓟ ꓥ ꓡ ꓐꓯ ꓕꓯ ꓬꓰ-ꓢꓴ ꓙꓲ-ꓢꓴ ꓥ ꓡꓳ꓿ ꓣꓳ ꓚꓱꓹ ꓢꓲ ꓒ ꓬꓰ-ꓢꓴ ꓙꓲ-ꓢꓴ ꓠꓬ ꓬꓰ-ꓢꓴ ꓙꓲꓽ ꓪ ꓟ ꓡꓰ ꓗꓪ ꓡꓯꓼ ꓢꓰ ꓠꓷꓼ ꓐꓯ ꓕꓱ ꓗꓪ ꓟ ꓠꓷꓼ ꓐꓶꓽ ꓢꓰ ꓣꓳ ꓠꓷꓼ ꓙꓳ꓿ ꓬꓲ ꓒꓲꓽ ꓢꓰ ꓗꓪ ꓠꓬ ꓪ ꓔꓲ ꓐꓴ ꓕꓯꓽ ꓢꓲ ꓗꓪ ꓪ ꓔꓲ꓾ ꓢꓲꓽ ꓒ ꓐꓴ ꓕꓯꓽ ꓢꓲ ꓗꓪ ꓢꓲꓽ ꓒ꓿ ꓟꓲ ꓠꓯ ꓞꓳ ꓤ ꓙꓲꓽ ꓪ ꓠꓷꓼ ꓗꓪ ꓠꓬ ꓡꓯꓼ ꓢꓰ ꓗꓪ ꓠꓷꓼ꓾ ꓕꓱ ꓗꓪ ꓚꓲ ꓘꓶꓽ ꓗꓪ ꓠꓷꓼ꓿ ꓬꓰ-ꓢꓴ ꓠꓽ ꓮ ꓡꓲ ꓓꓵꓽ ꓙ ꓡꓰ ꓟꓽ ꓢꓷ꓾ ꓒꓲꓽ ꓢꓰ ꓗꓪ ꓣꓳ ꓠꓷꓼ ꓖꓶ ꓫꓵ ꓠꓽ꓿ ꓪꓴꓸ ꓡꓰ ꓬꓲ ꓠꓽ ꓞꓳ ꓤ ꓡꓰ ꓐꓰ ꓖꓶ ꓟꓽ ꓔ꓾ ꓞꓳ ꓤ ꓙꓲꓻ ꓗꓪ ꓟꓲ ꓟꓽ ꓥ꓿ ꓪ ꓔꓲ ꓕꓯꓽ ꓢꓲ ꓪ ꓔꓲ꓾ ꓢꓲꓽ ꓒ ꓕꓯꓽ ꓢꓲ ꓢꓲꓽ ꓒ꓾ ꓬꓲ ꓙꓵꓽ ꓪ ꓟ ꓠꓽ ꓠꓲ ꓒꓲꓽ ꓢꓰ ꓗꓪ ꓥ ꓠꓬ ꓐꓴ ꓞꓶꓽ ꓗꓪ ꓠꓷꓼ ꓔ ꓥ ꓐꓰ ꓟꓳꓸ ꓖꓶ ꓓꓴ 19 ꓕꓱ 16 ꓝꓲꓸ ꓗꓪ ꓕꓱ ꓡꓱ ꓐꓳ ꓔ ꓐꓷ꓿ ꓬꓲꓼ ꓤ ꓠꓬꓲ ꓤ ꓐꓴ ꓖꓳ ꓡꓱ ꓥ ꓟ ꓑꓶꓸ ꓓꓴ ꓬꓰ-ꓢꓴ ꓢꓲ ꓒ ꓟꓴꓽ ꓗꓪ ꓟꓲ ꓠꓯ ꓚꓰꓼ ꓢꓴ ꓬꓰ-ꓢꓴ ꓐꓯ ꓖꓶ ꓪꓴ-ꓢ ꓥꓳ꓾ ꓪꓴ-ꓢ ꓐꓯ ꓖꓶ ꓢꓲꓽ ꓫꓬ ꓟ ꓥꓳ꓿ ꓢ ꓣꓳ ꓕꓲ ꓗꓳꓹ ꓓꓵꓽ ꓟ ꓠꓬ ꓕꓲ ꓟ ꓔꓯ ꓟꓳꓸ ꓙ ꓔꓬ ꓟ ꓥ ꓪ꓿ ꓖꓳ ꓡꓱ ꓥ ꓟꓲ ꓬꓲ ꓟꓲ ꓞꓶꓻ ꓡ ꓟ ꓠꓬ ꓬꓰ-ꓢꓴ ꓙꓲ-ꓢꓴ ꓥ ꓡꓳ꓿ ꓬꓰ-ꓢꓴ ꓙꓲ-ꓢꓴ ꓬꓲ ꓐꓴ ꓞꓶꓽ ꓗꓪ ꓠꓬ ꓪ ꓔꓲ ꓕꓯꓽ ꓢꓲ ꓗꓪ ꓟ ꓪ ꓔꓲ꓾ ꓢꓲꓽ ꓒ ꓕꓯꓽ ꓢꓲ ꓗꓪ ꓟ ꓢꓲ ꓒ ꓔꓯ ꓐꓳ ꓔ ꓥ ꓐꓰ ꓢꓲꓽ ꓫꓬ ꓔꓳ ꓗꓪ ꓐꓰ ꓡꓳꓹ ꓢꓷꓸ ꓡꓰ ꓓꓻ ꓓꓴ ꓟ ꓥ ꓪ꓿ ꓖꓳ ꓡꓱ ꓥ ꓟ ꓑꓶꓸ ꓓꓴ ꓟꓲ ꓠꓯ ꓗꓴꓷꓼ ꓗꓪ ꓟ ꓪ ꓔꓲ ꓐꓴ ꓔꓯ ꓠꓬ ꓬꓲ ꓠꓲ ꓙꓵꓽ ꓔꓬ ꓟ ꓥ ꓡꓳ꓿ ꓕꓱ ꓡꓱ ꓐꓰ ꓮꓽ ꓙꓵ ꓪꓴꓸ ꓗꓪ ꓠꓬ ꓬꓰ-ꓢꓴ ꓙꓲ-ꓢꓴ ꓡꓰ ꓕꓲ ꓟꓲ ꓠꓯ ꓡꓱꓸꓼ ꓟ ꓗꓪ ꓕꓱ ꓡꓱ ꓙꓵꓽ ꓔꓬ ꓟ ꓥ ꓐꓷ꓿ ꓣꓳ-ꓟ 13 ꓕꓱ 1 ꓝꓲꓸ 2 ꓝꓲꓸ ꓗꓪ ꓡꓳꓸ ꓠꓬ ꓕꓯ ꓟꓲ ꓠꓯ ꓪ ꓔꓲ ꓔꓯ ꓙꓵꓽ ꓪ ꓖꓶ ꓢꓴ ꓠꓬ ꓢꓲ ꓒꓽ ꓬꓰ-ꓢꓴ ꓥ ꓡꓳ꓿ ꓪꓴ-ꓢ ꓥ ꓡꓳ꓿ ꓪꓴ-ꓢ ꓡꓰ ꓗꓶ ꓔ ꓟ ꓟꓽ ꓥ ꓠꓬ ꓮꓽ ꓟ ꓟꓬꓹ ꓫꓵꓽ ꓙꓵꓽ ꓪ ꓟꓽ ꓙꓳ ꓐꓰ ꓣꓳ-ꓟ 13 ꓕꓱ 1 ꓝꓲꓸ 2 ꓝꓲꓸ ꓠꓯꓸꓼ ꓗꓪ ꓕꓱ ꓡꓱ ꓐꓳ ꓔ ꓡꓳ꓿ ꓖꓳ ꓡꓱ ꓥ ꓟ ꓑꓶꓸ ꓓꓴ ꓟꓳꓻ ꓡꓳꓹ ꓬꓰˍ ꓟ ꓪ ꓔꓲ ꓕꓯꓽ ꓢꓲ ꓗꓪ ꓟ ꓪ ꓔꓲ ꓬꓰ-ꓢꓴ ꓙꓲ-ꓢꓴ ꓠꓬ ꓟꓳꓻ ꓖꓶ ꓓꓴ 22 ꓕꓱ 12 ꓝꓲꓸ ꓗꓪ ꓟꓲ ꓠꓯ ꓞꓳ ꓤ ꓕꓲ ꓣꓳ ꓡꓰ ꓕꓲ ꓣꓳ ꓬꓰ ꓗꓷ ꓟ ꓔꓯ ꓛꓳ ꓢꓲ ꓝꓱꓹ ꓖꓶ ꓠꓹ ꓟ ꓥ ꓪ꓿ ꓐꓯ ꓟꓴ ꓘꓶꓽ ꓢꓴ ꓖꓶ ꓬꓰ ꓥꓳ꓾ ꓟꓬꓱ ꓓꓳꓽ ꓖꓶ ꓢꓴ ꓖꓶ ꓬꓰ ꓥꓳ ꓕꓱ ꓡꓱ ꓔꓺꓳ ꓫꓵꓽ꓿ ꓬꓲ ꓔꓯ ꓠꓽ ꓟ ꓡꓰ ꓕꓱ ꓡꓱ ꓣꓴ ꓞꓰꓻ ꓟꓽ ꓐ꓿ ꓬꓲ ꓠ ꓐ ꓬꓲ ꓐꓶꓽˍ ꓟꓲ ꓢꓲ ꓟꓽ ꓠ꓾ ꓮ ꓡꓲˍ ꓟꓲ ꓣꓴ ꓟꓽ ꓠ꓾ ꓞꓳ ꓤ ꓠꓲ ꓖꓪ ꓙꓱˍ ꓟꓲ ꓖꓪ ꓙꓱ ꓟꓽ ꓠ꓾ ꓬꓲ ꓬꓰ ꓠꓲꓹ ꓫꓵˍ ꓟ ꓠꓯ ꓬꓲ ꓬꓰ ꓡ ꓥꓳ ꓐꓯˍ ꓟ ꓬꓲ ꓟꓸ ꓟꓲꓽ ꓥ ꓪ꓿ ꓬꓰ-ꓢꓴ ꓙꓲ-ꓢꓴ ꓪꓴ-ꓢ ꓪ ꓔꓲ ꓕꓯꓽ ꓢꓲ ꓪ ꓔꓲ ꓕꓱ ꓟ ꓠꓬ ꓮꓽ ꓠꓱ ꓠꓱ ꓐꓴ ꓘꓹ ꓠꓱ ꓤ ꓓ-ꓠꓲ-ꓡꓲ 4 ꓕꓱ 28 ꓝꓲꓸ ꓗꓳꓸ ꓡꓳ ꓗꓪ ꓡꓳꓸ ꓠꓬ ꓕꓯ ꓢꓯꓺ ꓥꓳꓽ ꓟꓽ ꓜꓯꓼ ꓠꓱ ꓐꓴ ꓘꓹ ꓠꓱ ꓤ ꓐ-ꓐꓲ-ꓡꓶ ꓪ ꓔꓲ ꓔ ꓪ꓿ ꓮꓽ ꓐꓽ ꓜꓽ ꓠꓲ ꓕꓱ ꓡꓱ ꓩꓴ ꓐꓯ ꓥꓳ ꓡꓯ꓿ ꓬꓲ ꓐꓱ ꓚꓱ ꓚꓱ ꓔ ꓟ ꓠꓬ ꓮꓸ ꓟꓴꓽ ꓖꓽ ꓡꓰ ꓢ-ꓟ-ꓖꓲ-ꓓꓲ-ꓠ ꓚꓱ ꓔꓳ ꓫꓵꓽ ꓕꓲ ꓕꓴ ꓫꓵꓽ ꓬꓲꓼ ꓦ ꓢꓲ ꓪꓴꓸ ꓗꓪ ꓬꓲ ꓓꓯꓽ ꓢ ꓖꓶ ꓢꓲꓽ ꓪꓰ ꓐꓱ ꓓꓽ ꓟ ꓪꓴꓸ ꓡꓰ ꓫꓬꓹ ꓢꓲ ꓢꓯꓼ ꓗꓹ ꓥꓳꓽ ꓟꓽ ꓜꓯꓼ ꓗꓹ ꓛꓲ ꓖꓶ ꓗꓹ ꓛꓲ ꓬꓰ ꓖꓶ ꓬꓰ ꓗꓪ ꓥꓳ꓿ ꓖꓳ ꓡꓱ ꓥ ꓟꓲ ꓥ ꓪꓽ ꓠꓬꓲˍ ꓟ ꓠꓲ ꓥ ꓓꓳꓽ ꓙꓳ ꓟꓲ ꓙꓳ ꓠꓹ ꓟ ꓫꓬꓹ ꓗ ꓔꓳ ꓫꓵꓽ ꓥꓳ꓿ ꓮꓽ ꓐꓽ ꓜꓽ ꓐꓴ ꓠꓬ ꓐꓯ ꓓꓴ ꓟ ꓢꓯꓼ ꓡ ꓪ꓿ ꓠꓴ ꓜꓽ ꓘꓹ ꓔ ꓢꓲ ꓥ ꓐꓯ ꓡ ꓕꓽ ꓪꓴ-ꓢ ꓡꓰ ꓟꓴ ꓬꓲ ꓔꓯ ꓠꓬ ꓞꓳ ꓤ ꓠꓲꓹ ꓟ ꓟ ꓗꓪ ꓗꓴꓸ ꓡꓳ ꓩꓴ ꓣꓳ ꓠꓲ ꓮꓸ ꓠꓬꓲꓽ ꓠꓲꓹ ꓟ ꓟ ꓕꓼ ꓗꓷ ꓩꓴ ꓡ ꓪ꓿ ꓟꓽ ꓤ ꓟꓽ ꓪꓴꓸ ꓗꓪ ꓢꓯꓼ ꓡꓴꓽ ꓓꓴ ꓓꓽ ꓦ ꓚꓬ ꓐꓯ ꓠꓱ ꓐꓴ ꓘꓹ ꓠꓱ ꓤ ꓡꓰ ꓟꓶ ꓥ ꓢꓷ ꓐꓯ ꓓꓴ ꓟ ꓠꓯꓸ ꓥ꓿ ꓬꓲ ꓡꓯꓼ ꓫꓴ ꓡꓰ ꓜꓱꓻ ꓡꓯꓼ ꓫꓴ ꓡꓰ ꓫꓵꓻ ꓘꓳꓼ ꓕꓲ ꓒꓵꓹ ꓫꓵꓻ ꓜꓽ ꓗꓽ ꓔ ꓓꓴ ꓟ ꓟꓳꓻ ꓮ ꓡꓲ ꓗꓷ ꓡꓰ ꓪ꓿ ꓕꓱ ꓟ ꓮꓽ ꓟ ꓡꓰ ꓬꓰ ꓡ ꓪ ꓔꓲ ꓕꓯꓽ ꓢꓲ ꓪ ꓔꓲ ꓟ ꓠꓲ ꓬꓰ ꓠꓬꓹ ꓥꓳ ꓡꓯ꓿ ꓠꓴ ꓮꓸ ꓫꓵ ꓢꓯꓼ ꓥ ꓠꓲ ꓠꓴ ꓔꓯ ꓟꓽ ꓬꓰ ꓙ ꓠꓬ ꓠꓴ ꓮꓸ ꓫꓵ ꓒꓬꓱꓼ ꓡ ꓗꓴꓸ ꓡ ꓠꓴ ꓢꓯꓹ ꓢꓲ ꓥ ꓐꓯ ꓕꓲ ꓕꓳ ꓟ ꓮꓸ ꓠꓬꓲꓽ ꓡꓰ ꓐꓰ ꓒꓬꓱꓼ ꓡ ꓝꓸ꓿ ꓮꓽ ꓠꓱ ꓗꓪ ꓟ ꓬꓲ-ꓙꓲ ꓪ ꓔꓲ ꓩ-ꓣꓳ꓾ ꓩ-ꓣꓳ ꓕꓱ ꓟ ꓥ ꓟꓲ ꓪꓴ-ꓢ ꓤ ꓠꓱ ꓬ-ꓗꓴ ꓞꓲꓼ ꓤ ꓡꓯꓹ ꓤ ꓕꓲ ꓜꓴꓻ ꓟ ꓔꓯ ꓕꓲ ꓡꓰ ꓘꓶꓻ ꓠꓽ ꓕꓲ ꓡꓰ ꓘꓶꓻ ꓙꓲ ꓗꓹ ꓒꓲ-ꓣꓲ-ꓟꓲ ꓤ ꓫꓬꓹ ꓝꓲ ꓮꓸ ꓫꓵ ꓫꓵ ꓫꓬꓹ ꓝꓲ ꓡꓱꓼ ꓜꓴ ꓫꓬꓹ ꓝꓲ ꓪ ꓔꓲ ꓡꓳ ꓒꓱ ꓫꓬꓹ ꓗ ꓝꓲ ꓡꓲ ꓦꓬꓼ ꓢ ꓝꓲ ꓘꓳꓼ ꓕꓲ ꓒꓵꓹ ꓗꓷ ꓡꓰ ꓕꓯ ꓬꓲ-ꓢꓷ-ꓡꓰ ꓐꓴ ꓥ ꓟꓲ ꓬꓲꓻ ꓧꓳꓽ ꓧꓪꓽ ꓪꓴ-ꓢ ꓔꓯ ꓓꓵꓽ ꓙ ꓛꓲ ꓡ ꓪ꓿ ꓓꓵꓽ ꓙ ꓛꓲ ꓡ ꓕꓯ ꓥꓳ ꓐꓯ ꓢꓲ ꓠꓲ ꓪꓴ-ꓢ ꓡꓰ ꓬꓲ ꓪꓽ ꓔꓯ ꓧꓳꓽ ꓢꓴ ꓟꓳ-ꓫꓲ ꓝꓲ ꓩꓴ ꓡ ꓪ꓿ ꓖꓳ ꓡꓱ ꓗꓷ ꓡꓰ ꓕꓽ ꓫꓸ ꓙꓵ ꓓꓴ ꓟ ꓕꓲ ꓫꓵꓼ ꓔꓯꓼ ꓢꓲ ꓕꓲ ꓫꓵꓼ ꓡꓳ꓿ ꓩ-ꓣꓳ ꓬꓲ-ꓙꓲ ꓪ ꓔꓲ ꓠꓯꓸꓼ ꓗꓪ ꓞꓲ ꓫꓵꓽ ꓟꓽ ꓞꓲ ꓡꓴꓽ ꓩꓴ ꓡ ꓪ꓿ ꓕꓲ ꓟ ꓪꓽ ꓢꓶꓽ ꓔꓲ ꓠꓲ ꓮꓽ ꓙꓵ ꓔꓲ ꓧꓶꓽ ꓡꓰ ꓖꓴ꓾ ꓙꓱꓽ ꓤ ꓡꓰ ꓔꓲ ꓧꓶꓽ ꓡꓰ ꓖꓴ꓾ ꓮ ꓪ ꓧꓶꓹ ꓔꓶꓹ ꓖꓪ ꓓꓻ ꓓꓴ ꓟ ꓐꓯ ꓖꓴ ꓟꓽ ꓓ꓾ ꓟꓯꓸ ꓜꓲꓽ ꓘꓳꓼ ꓡ ꓓꓴ ꓟ ꓐꓯ ꓖꓴ ꓟꓽ ꓓ꓾ ꓠꓯ ꓞꓲꓹ ꓠꓯ ꓕꓳ ꓗꓷ ꓡꓰ ꓟ ꓟꓲ ꓙꓳ꓿ ꓮ ꓡꓲ ꓠꓹ ꓡꓰ ꓠꓴ ꓠꓬ ꓜꓽ ꓘꓹ ꓓꓳ ꓣꓳ ꓠꓴ ꓡꓰ ꓮ ꓡꓲ ꓔ ꓐꓯ ꓢꓲ ꓠꓲ ꓥ ꓜꓽ ꓥ ꓠꓱ ꓟ ꓔꓯ ꓕꓱ ꓡꓱ ꓫꓸ ꓟꓴ ꓗꓴꓸ ꓪ ꓐꓯ ꓠꓲ ꓟꓸ ꓠꓲ ꓠꓬꓲꓸ ꓟꓬꓽ ꓐꓯ ꓢꓲ ꓪꓴ-ꓢ ꓠꓲ ꓪꓴꓸ ꓑꓸ ꓖꓳ ꓡ ꓢꓲ ꓮꓽ ꓘꓶꓸ ꓫꓸ ꓙꓵ ꓝꓲˍ ꓟ ꓥ꓿ ꓫꓸ ꓙꓵ ꓙꓵ ꓟꓽ ꓘꓴ ꓕꓽ ꓢꓲ ꓞꓲ ꓫꓵꓽ ꓗꓳꓸ ꓬꓰ ꓕꓽ ꓢꓲ ꓬꓲ ꓤ ꓪꓴꓽ ꓡꓰ ꓫꓵꓽ ꓖꓴ ꓕꓽ ꓢꓲ ꓙꓰ ꓝꓲ꓾ ꓙꓰ ꓝꓲ ꓙꓰ ꓝꓲ ꓠꓲ ꓬꓲ ꓡꓴꓽ ꓐꓱ ꓠꓲ ꓗꓪ ꓬꓲ ꓟꓯꓼ ꓙꓳ ꓕꓽ ꓙꓵ ꓪꓴꓸ ꓗꓪ ꓔꓲ ꓫꓵꓽ ꓖꓴ ꓮꓽ ꓠꓽ ꓪ ꓔꓲ ꓕꓯꓽ ꓢꓲ ꓪ ꓔꓲ ꓔꓯ ꓠꓽ ꓮꓽ ꓟ ꓡꓰ ꓧꓪ ꓟꓽ ꓓ ꓐꓷ ꓐꓰ ꓢꓷ ꓪ ꓓꓻ ꓥ꓿ ꓮꓽ ꓠꓱ ꓗꓪ ꓟ ꓐꓯ ꓓꓻ ꓟꓸ ꓠ ꓢꓴ ꓠꓬ ꓬꓴ-ꓔ ꓪ ꓔꓲ ꓧꓶꓸ ꓫꓵ ꓘꓶꓸ ꓬꓯꓼ ꓥ꓿ ꓬꓴ-ꓔ ꓪ ꓔꓲ ꓧꓶꓸ ꓫꓵ ꓘꓶꓸ ꓬꓯꓼ ꓠꓬ ꓠꓱꓸ ꓐꓯꓼ ꓢꓴ ꓕꓯꓽ ꓢꓲ ꓪꓴ-ꓢ ꓔꓯ ꓐꓯ ꓓꓻ ꓟꓸ ꓠ ꓢꓴ ꓕꓲ ꓣꓳ ꓟ ꓥꓳ꓿ ꓖꓳ ꓡꓱ ꓗꓷ ꓡꓰ ꓟ ꓤ ꓟꓶ ꓠꓬꓲ ꓠꓯꓸꓼ ꓗꓪ ꓕꓱ ꓟ ꓠꓬ ꓬꓲ-ꓢ-ꓬ ꓕꓳ ꓠꓯꓸꓼ ꓗꓪ 38 ꓕꓱ 5 ꓞꓲ ꓗꓪ ꓐꓯ ꓕꓯ ꓟꓷꓽ ꓠꓷꓹ ꓝꓸ ꓒ ꓬꓲ-ꓢ-ꓬ ꓡ ꓢꓲ ꓪ ꓔꓲꓳ꓾ ꓠꓴ ꓜꓶꓻ ꓦꓬꓼ ꓠꓬꓲ ꓖꓳ ꓡꓱ ꓪ꓿ ꓖꓳ ꓡꓱ ꓠꓬꓲ ꓠꓴ ꓟꓸ ꓠ ꓔ ꓟ ꓮꓽ ꓙꓵ ꓟꓸ ꓬꓰ꓿ ꓠꓴ ꓤ ꓠꓴ ꓠꓵ ꓡꓰ ꓘꓴ ꓢꓲꓽ ꓒ ꓢꓲꓽ ꓟ ꓔꓯ ꓘꓴ ꓢꓲ ꓠꓲ ꓫꓸ ꓪ ꓟꓸ ꓔꓲ ꓕꓯ ꓐꓯꓳ꓿ ꓠꓴ ꓠꓬ ꓬꓲ ꓔ ꓖꓳ ꓕꓱ ꓟ ꓗꓪ ꓐꓰ ꓟꓽ ꓔꓴ ꓡꓳ ꓕꓱ ꓡꓯꓼ ꓖꓴ ꓡꓰ ꓥꓳ ꓕꓱ ꓐꓯꓳ꓿ ꓪꓴꓸ ꓕꓽ ꓧꓶꓸ ꓫꓵ ꓧꓶꓸ ꓬꓯꓼ ꓠꓬ ꓠꓬꓲꓸ ꓟꓬꓽ ꓔꓯ ꓕꓽ ꓖꓴ ꓝꓲ ꓡꓯ ꓮ ꓡꓲ ꓟꓽ ꓣꓳ ꓮ ꓔꓯ ꓫꓱꓸ ꓡꓯ ꓐꓯ ꓠꓲ ꓪꓽ ꓘꓴ ꓪ꓿ ꓪꓽ ꓘꓴ ꓕꓯ ꓟꓷꓽ ꓠꓷꓹ ꓝꓸ ꓒ ꓟ ꓡ ꓙꓳ ꓓꓰꓺ ꓛꓲ ꓕꓯ ꓪ ꓔꓲ ꓔꓯ ꓚꓱꓹ ꓬꓲꓼ ꓙꓰ ꓬꓲ ꓜꓶꓻ ꓔꓯ 15 ꓘꓳꓼ ꓫꓵꓻ ꓩ ꓥꓳ ꓕꓱ ꓡꓱ ꓐꓯ ꓡꓳ ꓟꓽ ꓥ ꓡ꓿ ꓪꓴ-ꓢ ꓠꓽ ꓬꓲ ꓔꓯ ꓙꓳ ꓒꓵꓽ ꓢꓴ ꓔꓯ ꓬꓲ ꓠꓲ ꓢꓪꓸ ꓖꓶ ꓔ ꓟ ꓕꓲ ꓣꓳ ꓟ ꓠꓬ ꓕꓲ ꓟꓬ ꓘꓳꓼ ꓔꓬ ꓐꓯˍ ꓟ ꓢꓪꓸ ꓖꓶ ꓔ ꓟ ꓐꓯ ꓞꓷꓹ ꓔ ꓟ ꓔꓯ ꓥ ꓟꓲ ꓬꓲ ꓤ ꓬꓲ ꓠꓱ ꓓꓰꓽˍ ꓕꓽ ꓙꓶꓻ ꓩꓴ ꓠꓳꓸ ꓬꓰ ꓐꓷˍ 15 ꓘꓳꓼ ꓒꓬꓱꓼ ꓡꓳ ꓐꓯˍ꓿ ꓖꓳ ꓠꓬꓲ ꓬꓲ ꓔꓯ ꓙꓳ ꓒꓵꓽ ꓢꓴ ꓔꓯ ꓠꓽ ꓬꓲ ꓫꓱꓸ ꓤ ꓐꓯˍ ꓟ ꓬꓲ ꓟꓸ ꓟꓲꓽ ꓥꓳ꓿ ꓳꓸ ꓟ ꓬꓲ ꓤ ꓟ ꓧꓶ ꓫꓵ ꓧꓶ ꓬꓯꓼ ꓬꓲ ꓤ ꓟ ꓟ-ꓠ-ꓢꓲ ꓕꓲ ꓟ ꓦꓵ ꓡ꓿ ꓟ-ꓠ-ꓢꓲ ꓕꓲ ꓟ ꓦꓵ ꓗ ꓡ ꓓꓴ ꓟ ꓠꓽ ꓬꓲ ꓒ ꓚꓱꓹ ꓗꓪ ꓟꓽ ꓚ ꓡ꓿ ꓟꓸ ꓡꓰ ꓟꓲ ꓢꓲˍ ꓐꓰ ꓠꓲꓽ ꓔꓲ ꓢꓲ ꓔꓲ ꓓꓴˍ ꓐꓰ ꓒꓬꓱꓼ ꓡꓳ ꓙꓳ꓿ ꓖꓳ ꓟ ꓑꓶꓸ ꓓꓴ ꓟ-ꓠ-ꓢꓲ ꓔꓯ ꓟꓸ ꓙꓽ ꓠꓹ ꓟ ꓠꓬ ꓬꓹ-ꓫꓵ ꓪ ꓔꓲ ꓔꓯ ꓝꓲ ꓩꓴ ꓡ꓿ ꓐ-ꓐꓲ-ꓡꓶ ꓗꓴꓷꓼ ꓗꓪ ꓕꓱ ꓡꓱ ꓡ ꓝꓲ ꓢꓲ ꓠꓲ ꓬꓹ-ꓫꓵ ꓪ ꓔꓲ ꓔꓯ ꓠꓬ ꓙꓵꓽ ꓧꓳ ꓫꓵ ꓚ ꓟ ꓠꓲ ꓙꓵꓽ ꓠ ꓗꓹ ꓮꓸ ꓠꓬꓲꓽ ꓔꓯ ꓡꓰ ꓠ ꓗꓹ ꓕꓴ ꓔꓵꓽ ꓔꓵꓽ ꓖꓳ ꓚꓱꓽ ꓣꓳ ꓠꓬ ꓐ-ꓐꓲ-ꓡꓶ ꓟꓵꓽ ꓗꓪ ꓫꓸ ꓙꓵ ꓜꓲꓽ ꓟꓽ ꓘꓴ ꓡ ꓕꓽ ꓮ ꓥ ꓠꓴ ꓮꓽ ꓐꓽ ꓪꓴꓻ ꓦ ꓡꓱꓸ ꓓꓴ ꓟ ꓥ ꓠꓴ ꓮꓽ ꓐꓽ ꓧꓶꓹ ꓫꓵ ꓧꓶꓹ ꓬꓯꓼ ꓦ ꓡꓱꓸ ꓓꓴ ꓟ ꓔꓬ ꓐꓷ ꓪꓴ-ꓢ ꓟꓽ ꓜꓳꓽ ꓪ ꓬꓲꓻ ꓧꓳꓽ ꓧꓳ ꓟꓽ ꓜꓳꓽ ꓪ ꓠꓬꓲꓸ ꓟꓬ ꓙꓳ ꓥ ꓠꓲꓽ ꓟ ꓡꓶꓸ ꓥꓳ ꓪꓴꓸ ꓡꓰ ꓐꓯ ꓚꓳ ꓐꓷˍ ꓟ-ꓠ-ꓢꓲ ꓕꓱ ꓟ ꓖꓶ ꓪꓴꓸ ꓡꓰ ꓥ ꓗ ꓡꓰ ꓕꓽ ꓠꓽ ꓠꓲ ꓠꓬꓲꓽ ꓚ ꓟꓲꓽ ꓠꓬꓲꓽ 33 ꓕꓱ 11 ꓝꓲ ꓗꓪ ꓟ-ꓠ-ꓢꓲ ꓔꓯ ꓐꓳ ꓐ-ꓐꓲ-ꓡꓶ ꓙꓳ ꓡꓽ ꓡ ꓝꓲ ꓢꓲ ꓠꓲ ꓙꓱ-ꓣꓴ-ꓢ-ꓡꓱ ꓗꓪ ꓪ ꓔꓲ ꓔꓲ ꓬꓲꓼ ꓝꓲ ꓢꓲ ꓮ ꓠꓯ ꓪꓴ-ꓢ ꓕꓱ ꓟ ꓪ ꓔꓲ ꓕꓯꓽ ꓢꓲ ꓪ ꓔꓲ ꓠꓬ ꓮꓽ ꓙꓵ ꓟ ꓗꓪ ꓙꓵꓽ ꓔꓬ ꓢꓴ ꓥ ꓠꓬꓲ ꓟꓸ ꓟꓽ ꓠ ꓢꓴ ꓔꓯ ꓟꓸ ꓙꓽ ꓟꓸ ꓠ ꓢꓴ ꓔꓯ ꓟꓲ ꓪꓴ-ꓢ ꓡꓰ ꓟꓬꓱ ꓓꓳꓽ ꓖꓶ ꓠꓲꓹ ꓟ ꓡꓶꓸ ꓢꓲ ꓓꓵꓽ ꓙ ꓒꓳꓹ ꓬꓲꓼ ꓡ ꓢꓴ ꓟ-ꓠ-ꓢꓲ ꓬꓲ ꓤ ꓡꓰ ꓠꓲꓽ ꓔꓯ ꓛꓴ ꓔꓲ ꓢꓴ ꓣꓳ ꓟ ꓔꓯ ꓥ ꓟꓲ ꓬꓲ ꓠꓲꓹ ꓟ ꓡꓶꓸ ꓝꓴꓲ ꓬꓲ ꓡ ꓕꓽ ꓙꓳ ꓙꓱ-ꓣꓴ-ꓢ-ꓡꓱ ꓔꓲ ꓪ ꓔꓲ ꓣꓱꓽ ꓝꓸ ꓠꓬꓹ ꓢ ꓣꓳ ꓪꓴ-ꓢ ꓠꓽ ꓕꓱ ꓡꓱ ꓔꓳꓸ ꓫꓵꓽ ꓥ ꓐꓷ꓿ ꓖꓳ ꓠꓬꓲ ꓪ ꓔꓲ ꓕꓯꓽ ꓢꓲ ꓪ ꓔꓲ ꓢꓲ ꓒꓽ ꓟꓲꓽ ꓙꓬ ꓗꓪ ꓠꓬ ꓮꓽ ꓟ ꓟꓲ ꓡꓳꓹ ꓟꓽ ꓓ ꓬꓲ ꓠꓲꓹ ꓡꓶꓽ ꓓꓰ ꓬꓲꓼ ꓡꓳ ꓫꓵꓽ ꓥ ꓐꓰ ꓕꓱ ꓟ ꓠꓬ ꓪ ꓔꓲ ꓕꓯꓽ ꓢꓲ ꓪ ꓔꓲ ꓠꓬ ꓚꓰꓼ ꓢꓴ ꓢꓲ ꓒꓽ ꓬꓰ-ꓢꓴ ꓚꓰꓼ ꓢꓴ ꓪꓴ-ꓢ ꓕꓱ ꓟ ꓥꓳ ꓐꓰ ꓬꓲ ꓪꓴꓸ ꓕꓲ ꓘꓶꓽ ꓕꓲ ꓗꓪ ꓥꓳ꓿ ꓪ ꓔꓲ ꓥꓪꓽ ꓙꓱ ꓗꓪ ꓐꓰ ꓠꓬꓲꓽ ꓙꓱ ꓕꓲ ꓙꓱ ꓟ꓾ ꓠꓬꓲꓽ ꓙꓱ ꓕꓲ ꓙꓱ ꓟ ꓠꓬ ꓟ-ꓕꓲ 22 ꓕꓱ 21 ꓝꓲꓸ ꓗꓪ꓾ ꓟ-ꓕꓲ 22 ꓕꓱ 21꓿ ꓖꓳ ꓕꓯ ꓬꓲ ꓪꓽ ꓡꓰ ꓢꓲ-ꓢ ꓔꓯ ꓟ ꓥ ꓡꓳ ꓐꓰ ꓒꓳꓹ ꓖꓶˍ ꓡꓳ꓿ ꓖꓳ ꓡꓱ ꓠꓬ ꓬꓲ ꓡꓰ ꓬꓲ ꓪꓽ ꓔꓯ ꓖꓳ ꓡꓱ ꓥ ꓠꓬ ꓢꓲ-ꓢ ꓔꓯ ꓟ ꓢꓲ-ꓢ ꓔꓯ ꓖꓶ꓾ ꓪꓴ-ꓢ ꓔꓯ ꓟ ꓪꓴ-ꓢ ꓔꓯ ꓖꓶ꓿ ꓟꓲ ꓠꓯ ꓗꓴꓷꓼ ꓗꓪ ꓟ ꓪ ꓔꓲ꓾ ꓮ ꓡꓲ ꓕꓲ ꓗꓴꓷꓼ ꓗꓪ ꓠꓬ ꓖꓳ ꓕꓲ ꓗꓴꓷꓼ ꓗꓪ ꓟ ꓪ ꓔꓲ ꓢꓲꓽ ꓒ ꓙꓳˍ ꓥꓳ ꓙꓳ꓿ ꓖꓳ ꓡꓱ ꓥ ꓟ ꓑꓶꓸ ꓓꓴ ꓮꓽ ꓟꓲ ꓫꓵꓻ ꓟꓲ ꓬꓲ ꓐꓽ ꓥ ꓠꓬ ꓗꓴꓷꓼ ꓚꓲ ꓕꓳ ꓶ ꓗꓸ ꓚꓲ ꓕꓳ ꓶ ꓫꓬꓹ ꓢꓴ ꓟ ꓐꓯ ꓖꓴ ꓟꓽ ꓓ꓿ ꓮꓽ ꓠꓱ ꓝꓲ ꓓꓴ ꓒꓳ-ꓡꓳ ꓐꓴ ꓦꓬꓼ ꓠꓬꓲ ꓗꓪ ꓥ ꓟꓲ ꓣꓳ ꓟ ꓡ ꓞꓳ ꓑ ꓫꓬꓼ ꓒꓬꓱꓼ ꓡ ꓠꓹ ꓟ ꓣꓳ ꓟ ꓢꓲ ꓓꓲ ꓜꓰ ꓫꓬꓹ ꓓꓴ ꓟ ꓦꓬꓼ ꓟꓽ ꓙꓳ꓿ ꓒꓴ ꓗꓪ ꓙꓳ ꓪꓴꓻ ꓪꓴꓻ ꓟꓽ ꓘꓴ ꓔꓳꓸ ꓫꓵꓽ ꓐꓷ꓿ ꓠꓬꓲꓸ ꓟꓲ ꓣꓳ ꓦꓬꓼ ꓠꓬꓲ ꓗꓪ ꓡꓰ ꓔ ꓛꓲ ꓕꓽ ꓫꓬꓹ꓿ ꓮꓽ ꓠꓱ ꓦꓬꓼ ꓠꓬꓲ ꓗꓪ ꓡꓰ ꓖꓳ ꓡꓱ ꓔ ꓐꓷ꓿ ꓣꓳ ꓟ ꓡ ꓞꓳ ꓒꓳ-ꓡꓳ ꓠꓲꓹ ꓐꓯ ꓠꓬ ꓥꓪ ꓠꓬ ꓦꓱ ꓕꓯ ꓡꓰ ꓣꓳ ꓟ ꓡ ꓞꓳ ꓥꓳ ꓐꓯꓳ꓿ ꓖꓳ ꓡꓱ ꓠꓬꓲ ꓟꓯꓼ ꓢꓲ ꓒꓽ ꓓꓽ ꓟ ꓡ ꓬꓲ ꓠꓽ ꓒꓴꓽ ꓙꓲ ꓙꓲ ꓖꓶ ꓢꓲ ꓒꓲ-ꓡꓲ-ꓫꓲ ꓐꓴ ꓠꓽ ꓪꓴꓻ ꓔ ꓙꓳ ꓐꓯ ꓟ ꓪꓴꓸ ꓡꓰ ꓔꓳꓸ ꓫꓬꓼ ꓐꓷ꓿ ꓗꓴꓷꓼ ꓚꓲ ꓚꓳ ꓤ ꓒꓬꓱꓼ ꓡ ꓠꓹ ꓟ ꓠꓬ ꓮꓽ ꓠꓱ ꓕꓽ ꓟꓲ ꓖꓳ ꓡꓱ ꓥꓳ꓿ ꓢꓲꓽ ꓒ ꓘꓶꓽ ꓔꓯ ꓡꓳꓹ ꓟꓽ ꓓ꓾ ꓒꓴ ꓬꓰ ꓡꓯꓼ ꓚꓳꓹ ꓓꓽ ꓟꓽ ꓓ ꓟ ꓑꓶꓸ ꓓꓴ ꓮ ꓡꓲ ꓬꓰ ꓟꓽ ꓠ꓿ ꓬꓰ-ꓢꓴ ꓡꓰ ꓟꓸ ꓔ ꓟ ꓠꓬ ꓢꓲ-ꓢ ꓔꓯ ꓟ ꓠꓬ ꓢꓲ-ꓢ ꓔꓯ ꓖꓶ꓾ ꓪꓴ-ꓢ ꓔꓯ ꓟ ꓠꓬ ꓪꓴ-ꓢ ꓔꓯ ꓖꓶ꓿ ꓕꓱ ꓡꓱ ꓔꓲ ꓙꓱꓽ ꓕꓱ ꓡꓱ ꓟꓸ ꓩꓴ ꓡꓳ ꓫꓵꓽ ꓥꓳ ꓐꓯ ꓘꓶꓽ ꓕꓱ ꓟ ꓖꓶ꓿ ꓮ ꓡꓲ ꓔ ꓠꓲ ꓮ ꓡꓲ ꓕꓲ ꓗꓴꓷꓼ ꓗꓪ ꓔꓬ ꓠꓬ ꓖꓳ ꓕꓲ ꓗꓴꓷꓼ ꓗꓪ ꓟ ꓙꓵꓽ ꓗ ꓙꓵꓽ ꓟꓲ ꓛꓳ ꓠ ꓔ ꓥ꓾ ꓟꓸ ꓘꓶꓽ ꓠ ꓠꓽ ꓠ ꓔ ꓥ꓾ ꓬꓲ ꓗꓴꓷꓼ ꓙꓵꓽ ꓚꓱꓹ ꓔꓶ ꓔ ꓟ ꓔꓯ ꓛꓳ ꓠ ꓔ ꓥ ꓐꓯˍ ꓟ ꓬꓰ-ꓢꓴ ꓐꓯˍ ꓟ ꓥꓳ꓿ ꓬꓲ ꓫꓳꓸ ꓐꓶꓽ ꓡꓯꓼ ꓐꓯ ꓠꓬ ꓐꓳ ꓟꓶ ꓓꓳ ꓫꓳꓸ ꓟꓶ ꓓꓳ ꓫꓳꓸ ꓥꓳ ꓙꓳ꓾ ꓡꓳꓸ ꓢꓯꓼ ꓗꓷ ꓫꓳꓸ ꓥꓳ ꓙꓳ꓾ ꓟꓶ ꓓꓳ ꓑꓵꓹ ꓫꓳꓸ ꓥꓳ ꓙꓳ꓾ ꓦꓲ ꓫꓳꓸ ꓥꓳ ꓙꓳ꓾ ꓡꓳ ꓒꓱ ꓔꓬ ꓥꓳ ꓐꓯ ꓧꓪ ꓠ ꓦ ꓖꓴ ꓓꓳ ꓫꓳꓸ ꓡꓰ ꓐꓶꓽ ꓛꓲ ꓤ꓿ ꓕꓱ ꓡꓱ ꓫꓳꓸ ꓫꓳꓸ ꓕꓱ ꓡꓱ ꓐꓶꓽ ꓠꓬꓹ ꓓꓴ ꓟ ꓬꓰ-ꓢꓴ ꓠꓲ ꓐꓯ ꓕꓽ ꓐꓶꓽ ꓐꓯ ꓐꓶꓽ ꓐꓯ ꓡꓯ ꓥ꓿ ꓢꓲ-ꓢ ꓔꓯ ꓐꓶꓽ ꓠ ꓔ ꓟ ꓐꓶꓽ꓾ ꓪꓴ-ꓢ ꓔꓯ ꓟ ꓪꓴ-ꓢ ꓔꓯ ꓖꓶ꓾ ꓪ ꓔꓲ ꓔꓯ ꓟ ꓪ ꓔꓲ ꓔꓯ ꓖꓶ꓾ ꓕꓱ ꓡꓱ ꓟꓸ ꓩꓴ ꓡ ꓐꓴ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓥ ꓟꓲ ꓮ ꓡꓲ ꓕꓲ ꓗꓴꓷꓼ ꓗꓪ ꓔꓬ ꓥ ꓟꓲ ꓖꓳ ꓕꓲ ꓗꓴꓷꓼ ꓗꓪ ꓟ ꓢꓲꓽ ꓒ ꓢꓲꓽ ꓟ ꓐꓴ ꓙꓵꓽ ꓚꓱꓹ ꓙꓵꓽ ꓟꓲ ꓔꓯ ꓠꓬ ꓛꓳ ꓠ ꓔ ꓠ ꓠꓽ ꓠ ꓔ ꓥ ꓐꓯˍ ꓟ ꓬꓲ ꓟꓸ ꓟꓲ ꓥ꓿ 1 ꓒꓲ-ꓕꓱ ꓕꓳ ꓶ 2 ꓕꓱ 17 ꓝꓲꓸ ꓗꓪ꓾ 1 ꓒꓲ 2 ꓕꓱ 17 ꓝꓲꓸ ꓗꓪ ꓪꓴ-ꓢ ꓔꓯ ꓙꓳ ꓒꓵꓽ ꓪ ꓔꓲ ꓔꓯ ꓞꓳ ꓒꓵꓽ ꓟꓲ ꓟꓸ ꓔ ꓡꓳ꓿ ꓖꓳ ꓡꓱ ꓥ ꓟ ꓑꓶꓸ ꓓꓴ ꓒꓲ-ꓕꓱ ꓡꓰ ꓥ ꓟꓲ ꓪ ꓔꓲ ꓔꓯ ꓞꓳ ꓒꓵꓽ ꓠ ꓔ ꓥ꓾ ꓪꓴ-ꓢ ꓔꓯ ꓠꓽ ꓙꓳ ꓒꓵꓽ ꓠ ꓔ ꓥ ꓐꓰ ꓐꓯ ꓖꓶ ꓡꓳ꓿ ꓖꓳ ꓡꓱ ꓥ ꓟ ꓑꓶꓸ ꓓꓴ ꓠꓬꓲꓸ ꓟꓲ 1 ꓕꓲ-ꓟꓳ-ꓕꓲ-ꓪꓴ ꓕꓳ ꓶ 2 ꓕꓱ 2 ꓝꓲꓸ ꓗꓪ ꓪ ꓔꓲ ꓐꓰ ꓢꓲ ꓒꓽ ꓣꓱꓽ ꓢꓴ ꓐꓴ ꓐꓱ ꓪꓽ ꓘꓴ ꓙ ꓙꓲˍ ꓟ ꓦꓬꓼ ꓠꓬꓲ ꓗꓳꓸ ꓪ ꓠꓹ ꓟ ꓐꓱ ꓪ ꓔꓲ ꓣꓱꓽ ꓢꓴ ꓢꓲ ꓒꓽ ꓣꓱꓽ ꓢꓴ ꓐꓱ ꓪꓽ ꓘꓴ ꓙ ꓐꓰ ꓕꓲ-ꓟꓳ-ꓕꓲ-ꓪꓴ ꓔꓯ ꓥ ꓟꓲ ꓒꓳ-ꓡꓳ ꓡꓰ ꓕꓱ ꓡꓰ ꓘꓶꓸ ꓖꓶ ꓓꓴ ꓟ ꓥ ꓪ꓿ ꓪ ꓔꓲ ꓠꓲꓹ ꓟ ꓙꓲ ꓡ ꓠꓬ ꓑ ꓫꓬꓼ ꓐꓴˍ ꓟꓲ ꓗꓹ ꓛꓲ ꓡ꓿ ꓪ ꓔꓲ ꓠꓲꓹ ꓟ ꓦꓶˍ ꓟ ꓠꓲꓹ ꓢꓲꓽ ꓠꓲꓹ ꓞꓰꓻˍ ꓟ ꓓꓳ ꓡ ꓠꓬ ꓑ ꓫꓬꓼ ꓐꓴˍ ꓟꓲ ꓠꓲꓹ ꓢꓲꓽ ꓠꓲꓹ ꓞꓰꓻ ꓓꓴˍ ꓓꓰꓽ ꓗꓹ ꓛꓲ ꓓꓴ ꓕꓲ ꓘꓶꓻ ꓡꓰ ꓟ ꓙꓳ꓿ ꓕꓱ ꓡꓱ ꓥ ꓪ ꓑꓶꓸ ꓓꓴ ꓟꓲ ꓠꓯ ꓪ ꓔꓲ ꓮ ꓡꓲ ꓕꓲ ꓗꓴꓷꓼ ꓗꓪ ꓔꓬ ꓠꓬ ꓖꓳ ꓕꓲ ꓗꓴꓷꓼ ꓗꓪ ꓟ ꓗꓴꓷꓼ ꓙꓲꓽ ꓚꓱꓹ ꓙꓲꓽ ꓡꓲꓽ ꓔꓯ ꓠ ꓠꓹ ꓠꓹ ꓟ ꓠꓬ ꓪꓴ-ꓢ ꓠꓲꓹ ꓡꓶꓽ ꓥ ꓪ꓿ ꓢꓶꓹ ꓢꓶ ꓫꓵꓻ ꓠꓯ ꓫꓵꓻ ꓢꓶꓽ ꓟ ꓟꓬꓸ ꓕꓽ ꓠꓽ ꓠꓲ ꓠꓬꓹ ꓜꓴ ꓠꓽ ꓠꓲ ꓮ ꓡꓲ ꓶꓻ ꓚꓳ ꓡꓰ ꓗꓪ ꓜꓲꓼ ꓡ꓿ ꓪ ꓔꓲ ꓢꓲꓽ ꓒ ꓙꓲˍ ꓥꓳ ꓐꓯ ꓠꓬ ꓑ ꓫꓬꓼ ꓐꓴ ꓠꓬ ꓖꓲ ꓟꓽ ꓠ ꓡꓰ ꓘꓵ ꓕꓴ ꓢꓲ ꓡꓱꓼ ꓬꓰ ꓠꓬꓲ ꓠꓬ ꓧꓪꓽ ꓒꓴ ꓟꓵꓽ ꓗꓪ ꓡꓱꓼ ꓗꓽ ꓔ ꓓꓴ ꓟ ꓠꓴ ꓙꓳ ꓙꓳ ꓬꓲ ꓐꓬꓱꓽ ꓚꓱꓹ ꓚꓱꓹ ꓡꓰ ꓚꓱꓹ ꓟꓽ ꓘꓪ ꓪꓴꓸ ꓑ ꓚꓬ ꓡꓰ ꓡꓱꓼ ꓠꓲ ꓡꓱꓼ ꓮꓸ ꓫꓵ ꓪꓴꓸ ꓠꓬꓲ ꓡꓱꓼ ꓚꓳ ꓥ ꓧꓪꓽ ꓒꓴ ꓟꓵ ꓠꓴ ꓔꓯ ꓦꓲ ꓟ ꓫꓬꓹ ꓪ ꓦ ꓠꓴ ꓔꓯ ꓒꓴ ꓟ ꓡꓰ ꓟ ꓖꓶ ꓐꓯ ꓟꓽ ꓖꓶ꓿ ꓖꓳ ꓡꓱ ꓥ ꓟꓲ ꓪ ꓔꓲ ꓗꓴꓷꓼ ꓢꓲ ꓡꓲ ꓔ ꓟ ꓑꓶꓸ ꓓꓴ ꓗꓴꓷꓼ ꓙꓲꓽ ꓚꓱꓹ ꓪ ꓔꓲ ꓙꓲꓽ ꓗꓪ ꓠꓬ ꓑ ꓫꓬꓼ ꓡꓱꓼ ꓟ ꓑꓶꓸ ꓓꓴ ꓕꓱ ꓡꓱ ꓡꓱꓼ ꓚꓳ ꓫꓵꓽ ꓥꓳ꓿ ꓪ ꓔꓲ ꓟꓽ ꓙꓲ ꓕꓽ ꓔꓶꓽ ꓠ ꓔ ꓥꓳ ꓢꓯꓸ ꓖꓶ ꓘꓰꓽ ꓠ ꓔ ꓥꓳ ꓢꓯꓸ꓿ ꓮ ꓕꓯ ꓪ ꓔꓲ ꓙꓲ ꓕꓽ ꓠꓽ ꓠꓲ ꓑ ꓫꓬꓼ ꓮ ꓗꓪ ꓙꓲ ꓠꓬ ꓖꓳ ꓗꓪ ꓡꓱꓼ꓾ ꓮ ꓗꓪ ꓙꓲ ꓠꓬ ꓖꓳ ꓗꓪ ꓡꓱꓼ ꓕꓱ ꓡꓱ ꓔ ꓟ ꓦꓬꓼ ꓠꓬꓲ ꓥ ꓪ꓿ ꓠꓬꓲꓸ ꓠꓲ ꓣꓳ ꓥ ꓟꓲ ꓪ ꓔꓲ ꓐꓱ ꓶ ꓢꓲ ꓒꓽ ꓣꓱꓽ ꓢꓴ ꓐꓱ ꓶ ꓞꓳ ꓪꓴꓽ ꓞꓳ ꓟ ꓐꓱ ꓶ ꓪꓽ ꓘꓴ ꓠꓹ ꓟ ꓠꓬ ꓕꓲ-ꓟꓳ-ꓕꓲ-ꓪꓴ ꓔꓯ ꓒꓳ-ꓡꓳ ꓡꓰ ꓐꓳ ꓖꓶˍ ꓟ ꓡꓰ ꓐꓰ ꓣꓳ ꓥ ꓟꓲ ꓪꓽ ꓘꓴ ꓙ ꓠꓹ ꓟ ꓮꓽ ꓘꓶꓸ ꓣꓳ ꓚꓬ ꓥ꓿ ꓕꓱ ꓡꓱ ꓗꓷ ꓢꓲ ꓪꓽ ꓠꓲꓹ ꓟ ꓠꓲꓹ ꓟ ꓩꓴˍ ꓟ ꓠꓴꓽ ꓡ ꓕꓽ ꓠꓲꓹ ꓟ ꓠꓴꓽ ꓢꓴ ꓔꓯ ꓠꓽ ꓮꓽ ꓟ ꓡꓰ ꓮꓽ ꓘꓶꓸ ꓗꓹ ꓛꓲ ꓥ꓿ ꓠꓲꓹ ꓟ ꓪ ꓔꓴ ꓦꓴ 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 ꓔ ꓣꓳ ꓜꓴ ꓟ ꓔꓯ ꓠꓽ ꓮꓽ ꓟ ꓡꓰ ꓑ ꓔꓬ ꓚꓳ ꓟꓽ ꓑꓶꓸ ꓮ ꓑ ꓘꓳꓼ ꓡ ꓥ ꓢꓲ ꓙꓽ ꓙꓽ ꓠꓲꓹ ꓦꓶ ꓠꓲ ꓮ ꓡꓲ ꓫꓸ ꓪ ꓟ ꓖꓶ ꓟꓶꓽ ꓖꓴ ꓘꓶꓽ ꓡꓰ ꓘꓶ ꓕꓽ ꓕꓽ ꓔ ꓢꓲ ꓓꓰꓽ ꓜꓴ ꓟ ꓔꓯ ꓛꓳꓽ ꓒꓯꓹ ꓘꓶꓸ ꓟꓽ ꓙꓳ ꓡ ꓟ ꓥ ꓖꓶ ꓮ ꓔꓲ ꓤ ꓪꓴꓸ ꓡꓰ ꓔ ꓟ ꓑꓶꓸ ꓓꓴ ꓥ ꓔꓯ ꓖꓶ ꓘꓶꓸ ꓟꓽ ꓙꓳ ꓡ ꓟꓽ ꓢꓲ ꓪ꓿ ꓮ ꓡꓲ ꓥ ꓟꓲ ꓫꓸ ꓪ ꓟ ꓠꓴꓽ ꓠꓴ ꓤ ꓔꓲ ꓔ ꓢꓴ ꓔꓯ ꓢꓲ ꓠꓲ ꓟꓽ ꓙꓴ ꓟꓶ ꓤ ꓖꓶ ꓮꓽ ꓘꓶꓸ ꓕꓽ ꓠꓲꓹ ꓫꓵ ꓮꓽ ꓘꓶꓸ ꓪꓽ ꓠꓲꓹ ꓫꓵ ꓕꓱ ꓡꓱ ꓔꓳꓸ ꓬꓰ ꓠꓯ ꓛꓴꓸ ꓤ ꓛꓴꓸ ꓡ ꓛꓴꓸ ꓡꓰ ꓔ ꓢꓴ ꓔꓯ ꓠꓽ ꓑ ꓮ ꓗꓪ ꓠꓽ ꓮꓽ ꓘꓶꓸ ꓑ ꓕꓲ ꓮ ꓖꓶ ꓠꓲꓹ ꓟꓽ ꓖꓶ ꓟꓽ ꓐ ꓡ ꓙꓴ ꓟꓶ ꓤ ꓖꓶ ꓥ ꓮ ꓔꓯ ꓪꓽ ꓛꓳꓽ ꓒꓯꓹ ꓟꓽ ꓙꓳ ꓡ꓿ ꓖꓳ ꓟ ꓡꓰ ꓐꓰ ꓬꓲꓼ ꓤ ꓠꓬꓲ ꓤ ꓐꓴ ꓟꓲ ꓠꓯ ꓕꓱ ꓟ ꓗꓪ ꓢꓯꓸ ꓔꓬ ꓕꓯ ꓠꓬ ꓣꓳ ꓔꓯ ꓙꓵꓽ ꓢꓴ ꓪ ꓔꓲ ꓐꓴ ꓔꓯ ꓥ ꓟꓲ ꓒꓴ ꓬꓲꓻ ꓡꓯꓼ ꓚꓳꓸ ꓓꓽ ꓟꓽ ꓓ꓿ ꓒꓴ ꓟ ꓔꓳꓸ ꓛꓳ ꓢꓲ ꓬꓲꓻ ꓣꓵꓻ ꓡ ꓕꓽ ꓠꓴ ꓡꓯꓼ ꓚꓳꓸ ꓟ ꓓꓽ ꓠꓬ ꓮ ꓡꓲ ꓗ ꓙꓳ ꓕꓼ ꓟꓽ ꓦꓱ ꓬꓯꓼ ꓐꓴ ꓢꓲ ꓦꓱ ꓡ ꓥ꓿ ꓢꓲ ꓒ ꓘꓶꓽ ꓔꓯ ꓡꓳꓹ ꓟꓽ ꓓ꓿ ꓪ ꓔꓲ ꓠꓲ ꓕꓽ ꓦꓲ ꓐꓯ ꓕꓽ ꓬꓰ ꓕꓽ ꓡꓰ ꓗ ꓡ ꓠꓻ ꓡꓰ ꓥꓳ ꓡꓯ ꓥ꓿ ꓠꓴ ꓫꓬ ꓫꓵ ꓠꓴ ꓠꓻ ꓠꓻ ꓐꓱ ꓓꓴ ꓐꓱ ꓐꓱ ꓕꓲ ꓡꓰ ꓡꓳ ꓫꓵ ꓥꓳ꓿ ꓪꓴꓸ ꓡꓰ ꓗ ꓟ ꓑꓶꓸ ꓓꓴ ꓟꓽ ꓙꓲˍ ꓟ ꓢꓲ ꓒꓽ ꓗꓪ ꓡꓰˍ ꓟꓲ ꓙꓲˍ ꓟ ꓢꓲ ꓒꓽ ꓗꓪ ꓡꓰˍ ꓟꓲ ꓣꓳ ꓠꓽ ꓪꓴ-ꓢ ꓤ ꓠꓱ ꓐꓴ ꓠꓽ ꓐꓹ ꓐ ꓪꓴ-ꓢ ꓥꓪ ꓠꓴꓽ ꓢꓲ ꓒꓽ ꓔꓯ ꓠꓲꓽ ꓟ ꓟ ꓔꓯ ꓙꓵꓻ ꓡ ꓢꓲ ꓫꓱꓸ ꓤ ꓙꓽ ꓡꓯ ꓥꓪ ꓠꓴꓽ ꓶꓻ ꓔꓳꓹ ꓟꓽ ꓓ ꓪ ꓟꓯꓻ ꓟꓽ ꓘꓴ ꓪ ꓐꓯ ꓠꓴ ꓟ ꓣꓳ ꓠꓽ ꓕꓱ ꓡꓱ ꓪꓽ ꓘꓴ ꓠꓽ ꓔꓳꓸ ꓫꓬꓹ ꓐꓷ ꓐꓰ ꓪ ꓔꓲ ꓢꓲ ꓒꓽ ꓐꓱ ꓟ ꓶ ꓪꓽ ꓘꓴ ꓙ ꓮ ꓕꓽ ꓢꓲ ꓠꓲ ꓪꓴ-ꓢ ꓠꓲꓹ ꓡꓶꓽ ꓗꓪ ꓐꓰ ꓮꓽ ꓠꓱ ꓗꓪ ꓟ ꓡ ꓞꓳ ꓐꓴ ꓥ ꓟꓲ ꓪꓴ-ꓢ ꓔꓯ ꓙꓳ ꓒꓵꓽ ꓪ ꓔꓲ ꓔꓯ ꓞꓳ ꓒꓵꓽ ꓐꓰ ꓟꓽ ꓔ ꓟꓽ ꓑꓶꓸ ꓓꓴ ꓣꓳ ꓥ ꓟꓲ ꓪꓴꓸ ꓕꓲ ꓚꓱꓽ ꓟ ꓔꓯ ꓚꓵ ꓦ ꓢꓲ ꓠꓲ ꓪ ꓔꓲ ꓠꓲꓹ ꓦꓶ ꓡ ꓚꓱꓹ ꓪ ꓔꓲ ꓠꓲꓹ ꓢꓲꓼ ꓡ ꓚꓱꓹ ꓟꓲꓽ ꓟ ꓣꓳ ꓟꓽ ꓬꓲ ꓪ ꓠꓹ ꓟ ꓣꓳ ꓚ ꓥ ꓐꓰ ꓠꓬꓲꓽ ꓙꓶ ꓕꓱ ꓟ ꓥꓳ꓿ ꓢ ꓙꓶ ꓕꓲ ꓙꓶ ꓢ ꓙꓶ ꓕꓲ ꓙꓶ ꓟ ꓠꓯꓸꓼ ꓗꓪ ꓠꓬ 1 ꓕꓲ-ꓟꓳ-ꓕꓲ-ꓪꓴ ꓕꓳ ꓶ 5 ꓕꓱ 17 ꓝꓲꓸ ꓗꓪ 1 ꓕꓲ-ꓟꓳ-ꓕꓲ-ꓪꓴ 5 ꓕꓱ 17 ꓝꓲꓸ 5 ꓕꓱ 17 ꓝꓲꓸ ꓗꓪ ꓕꓱ ꓡꓱ ꓐꓳ ꓔꓺꓳ꓿ ꓧꓳꓽ ꓗꓴˍ ꓟ ꓟꓬꓱꓽ ꓡꓳꓸ ꓢꓴ ꓔꓯ ꓠꓬꓲꓽ ꓝꓸ ꓒꓵꓽ ꓠ ꓗꓹ ꓡꓳ꓿ ꓟꓬꓽ ꓠꓬꓲ ꓠꓬ ꓐꓯ ꓘꓶꓽˍ ꓐꓰ ꓟꓸ ꓟꓲ ꓟꓸ ꓖꓶˍ ꓟ ꓗꓪ ꓢꓯꓼ ꓕꓵꓼ ꓪꓴꓽ ꓧꓶ ꓢꓴ ꓐꓴ ꓔꓯ ꓒꓵꓽ ꓙꓲꓽ ꓙꓳˍ ꓡꓳ꓿ ꓕꓱ ꓗꓪ ꓐꓯ ꓠꓲꓹ ꓫꓵˍ ꓟ ꓪ ꓔꓲ ꓢ ꓩꓴꓸ ꓕꓲ ꓩꓴꓸ ꓟ ꓥꓳ ꓐꓯ ꓠꓬ ꓘꓴ ꓜꓲ ꓞꓳ ꓗꓪ ꓧꓳꓽ ꓢꓴ ꓟꓸ ꓢꓴ ꓐꓴ ꓥ ꓡꓳ꓿ ꓪꓴ-ꓢ ꓟꓲꓽ ꓣꓱꓽ ꓢꓴ ꓪꓴ-ꓢ ꓚꓳ ꓑꓸ ꓚꓳ ꓟ ꓘꓴ ꓜꓲ ꓞꓳ ꓔꓯ ꓟꓸ ꓖꓶ ꓔꓬ ꓟ ꓪꓴꓸ ꓟ ꓠꓬ ꓪ ꓔꓲ ꓡꓰ ꓐꓰ ꓔꓲ ꓥꓳ꓿ ꓪ ꓔꓲ ꓟ ꓢ ꓩꓴꓸ ꓕꓲ ꓩꓴꓸ ꓟ ꓠꓯ ꓘꓴ ꓜꓲ ꓞꓳ ꓗꓪ ꓦ ꓕꓲ ꓒꓳꓹ ꓗꓪ ꓥ ꓟꓲ ꓧꓪꓽ ꓕꓲ ꓒꓳꓹ ꓗꓪ ꓥ ꓟꓲ ꓧꓳꓽ ꓙ ꓢꓴ ꓘꓴ ꓜꓲ ꓞꓳ ꓟꓸ ꓒ ꓐꓯˍ ꓟ ꓕꓱ ꓟ ꓥꓳ ꓐꓰ ꓢꓯꓼ ꓖꓶ ꓠꓲꓹ ꓫꓵˍ ꓡꓳ꓿ ꓘꓴ ꓜꓲ ꓞꓳ ꓟꓸ ꓒ ꓕꓱ ꓟ ꓡꓰ ꓟꓸ ꓠ ꓔ ꓡ꓿ 1 ꓒꓲꓹ 5 ꓕꓱ 3 ꓝꓲꓸ ꓗꓪ ꓠꓴ ꓪꓽ ꓠꓬ ꓟꓲ ꓠꓯ ꓡ ꓞꓳ ꓮꓽ ꓢꓳ ꓑ ꓗꓴꓷꓼ ꓗꓪ ꓟ ꓡ ꓞꓳ ꓐꓴ ꓪ ꓔꓲ ꓢꓲ ꓒꓽ ꓙꓲˍ ꓟ ꓡꓰ ꓐꓰ ꓙꓲˍ ꓟ ꓡꓰ ꓐꓰ ꓙꓵꓽ ꓢꓲ ꓟꓸ ꓟꓽ ꓠ ꓙꓳ꓿ ꓕꓯ ꓗꓪ ꓪꓴ-ꓢ ꓚꓳ ꓑꓸ ꓚꓳ ꓟ ꓪꓴ-ꓢ ꓡꓰ ꓗꓷ ꓔ ꓟ ꓘꓴ ꓜꓲ ꓞꓳ ꓗꓪ ꓧꓳꓽ ꓢꓴ ꓪ ꓔꓲ ꓡꓰ ꓐꓰ ꓧꓳꓽ ꓢꓴ ꓟ ꓔꓯ ꓟ ꓠꓽ ꓠꓲ ꓮ ꓡꓲ ꓬꓰ ꓠ ꓔ ꓐꓷˍ ꓐꓯ ꓕꓯ ꓠꓴ ꓪꓽ ꓟꓲꓸ ꓙꓽ ꓙꓰ ꓗꓸ ꓠꓯꓸ ꓢ ꓣꓳ ꓟ ꓫꓵꓽ ꓫꓵꓽ ꓕꓱ ꓡꓱ ꓖꓼ ꓡ ꓝꓲ ꓪ ꓔꓲ ꓠꓽ ꓪꓴꓸ ꓡꓰ ꓟꓽ ꓬꓰ ꓟ ꓪ ꓔꓲ ꓠꓬ ꓬꓲ ꓙꓲꓽ ꓪꓽ ꓙꓳ ꓢꓴ ꓟ ꓕꓲ ꓚ ꓕꓲ ꓚ ꓝꓲ ꓠꓴ ꓖꓳ ꓡꓱ ꓬꓰ ꓖꓳ ꓡꓱ ꓬꓰ ꓖꓳ ꓡꓱ ꓬꓰ ꓕꓯ ꓗꓪ ꓙꓵꓽ ꓠꓬꓲꓸ ꓕꓲ ꓗꓪ ꓔꓬ ꓢꓲ ꓠꓬꓲ ꓔ ꓔꓬ ꓟ ꓪꓴꓸ ꓡꓰ ꓥ ꓪ꓿ ꓮꓽ ꓠꓱ ꓟꓽ ꓠꓱ ꓓ-ꓪꓵ ꓐꓴ ꓦꓬꓼ ꓠꓬꓲ ꓗꓪ ꓠꓬ ꓪ ꓔꓲ ꓟ ꓠ ꓐꓽ ꓕꓲ ꓢꓰꓼ ꓥ꓿ ꓮ ꓟꓶ ꓣꓳ ꓦꓬꓼ ꓠꓬꓲ ꓗꓪ ꓠꓽ ꓪ ꓔꓲ ꓠꓽ ꓡꓵ ꓡ ꓚꓵ ꓕꓽ ꓫꓬꓹ ꓙꓵꓽ ꓪ ꓙꓳ ꓢꓴ ꓠꓽ ꓟꓰ ꓜꓲꓽ ꓓꓽ ꓟ ꓠꓽ ꓟꓽ ꓡꓵ ꓟ ꓟꓯꓼ ꓤ ꓙꓲ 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 ꓕꓱ ꓡꓱ ꓐꓯ ꓗꓪ ꓥꓳ꓿ ꓠꓬꓲꓸ ꓟꓲ ꓣꓳ ꓘꓴ ꓜꓲ ꓞꓳ ꓗꓪ ꓘꓴ ꓜꓲ ꓞꓳ ꓗꓪ ꓟꓲꓽ ꓧꓳꓽ ꓢꓴ ꓟꓲꓽ ꓟꓯꓻ ꓢꓴ ꓕꓲ ꓜꓴꓻ ꓟ ꓠꓽ ꓠꓲ ꓪꓴꓸ ꓡꓰ ꓬꓰ ꓓꓴ ꓟꓽ ꓥ ꓙꓳ꓿ ꓠꓴ ꓟꓶ ꓕꓯ ꓙꓰ ꓠꓴ ꓟꓬ ꓢꓶꓽ ꓗꓪ ꓠꓬ ꓘꓰꓽ ꓠꓬꓲ ꓞꓹ ꓢꓲ ꓢꓴ ꓟꓬ ꓢꓶꓽ ꓗꓪ ꓠꓬ ꓘꓰꓽ ꓟ ꓗꓶꓸ ꓖꓶ ꓦꓯꓹ ꓕꓱ ꓡꓱ ꓐꓯꓳ꓿ ꓬꓰ-ꓢꓴ ꓠꓲ ꓟꓽ ꓓ ꓓꓴ ꓟ ꓠꓬ ꓠꓴ ꓓꓽ ꓪꓴꓸ ꓙꓰ ꓗꓸ ꓠꓯꓸ ꓢ ꓢꓴ ꓖꓽ ꓞꓲ ꓐꓯ ꓟꓽ ꓬꓲ ꓟꓸ ꓟꓲ ꓥꓳ꓿ ꓕꓱ ꓟ ꓔꓯ ꓡꓳꓸ ꓠꓬ ꓕꓯ ꓬꓲ-ꓢꓷ-ꓡ 7 ꓕꓱ 10 ꓝꓲꓸ ꓠꓯꓸꓼ ꓗꓪ ꓬꓲ-ꓢꓷ-ꓡ ꓠꓬ ꓮꓽ ꓘꓶꓸ ꓪꓴꓸ ꓡꓰ ꓪꓴ-ꓢ ꓟꓲꓽ ꓙꓬ ꓗꓪ ꓧꓳꓽ ꓓꓴ ꓟ ꓧꓳꓽ ꓗꓴˍ ꓐꓷ꓿ ꓬꓲ-ꓢꓷ-ꓡ ꓠꓬ ꓪꓴ-ꓢ ꓙꓵꓽ ꓗ ꓢꓳ ꓠꓹ ꓟ ꓢꓳ ꓟꓶ ꓡꓰˍ ꓟ ꓔꓯ ꓛꓳ ꓠꓹ ꓟ ꓚꓲ ꓛꓬ ꓛꓳ ꓔ ꓟ ꓔꓯ ꓠꓬ ꓬꓲ-ꓢꓷ-ꓡꓰ ꓐꓴ ꓔꓯ ꓕꓲ ꓚ ꓟꓸ ꓖꓶ ꓠꓹ ꓟ ꓕꓲ ꓜꓴ ꓡꓱꓸꓼ ꓢꓯꓼ ꓕꓵꓼˍ ꓥꓳ ꓐꓰ ꓐꓯ ꓔ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓐꓴ ꓥ ꓟꓲ ꓘꓴ ꓜꓲ ꓞꓳ ꓟꓸ ꓒ ꓓꓰꓽ ꓟꓽ ꓥ꓾ ꓟꓲꓽ ꓙ ꓢꓴ ꓓꓰꓽ ꓟꓽ ꓥ꓾ ꓣꓳ ꓮꓽ ꓐꓽ ꓟ ꓣꓱꓽ ꓢꓴ ꓐꓴ ꓥ ꓟꓲ ꓕꓲ ꓣꓳ ꓡꓰ ꓕꓲ ꓙꓱ ꓗꓸ ꓠꓯꓸ ꓕꓲ ꓙꓱ ꓟꓸ ꓧꓳꓽ ꓠꓽ ꓔ ꓥꓳ ꓔꓯ ꓕꓱ ꓡꓱ ꓙꓱ ꓡꓱ ꓙꓱ ꓙꓱ ꓥ ꓠꓽ ꓟꓲꓽ ꓙ ꓟ ꓖꓶ ꓟꓽ ꓥ꓾ ꓟꓲꓽ ꓙ ꓒ ꓖꓶ ꓟꓽ ꓥ ꓐꓯ ꓖꓶ ꓠꓴ ꓤ ꓠꓴ ꓠꓲꓹ ꓟ ꓔꓯ ꓟꓸ ꓠꓽ ꓔ ꓥꓳ ꓡꓯ ꓥ꓿ ꓪꓴꓸ ꓡꓰ ꓪꓴꓸ ꓟ ꓪꓴꓸ ꓡꓰ ꓬꓲ ꓚꓱꓽ ꓟ ꓪꓴꓸ ꓡꓰ ꓙꓰ ꓫꓵꓽ ꓥ ꓪ꓿ ꓮ ꓕꓯ ꓟꓸ ꓢꓴ ꓘꓴ ꓜꓲ ꓞꓳ ꓗꓪ ꓟꓸ ꓢꓴ ꓧꓳꓽ ꓢꓴ ꓠꓬ ꓟꓲ ꓠꓯ ꓙꓵꓽ ꓪ ꓙꓳ ꓢꓴ ꓡꓰ ꓐꓰ ꓟꓸ ꓟꓽ ꓠ꓿ ꓠꓴ ꓟꓶ ꓕꓯ ꓜꓽ ꓦ ꓤ ꓢꓲ ꓢꓴ ꓔꓯ ꓜꓽ ꓝꓲ꓾ ꓠꓴ ꓙꓰ ꓦ ꓤ ꓢꓲ ꓢꓴ ꓔꓯ ꓖꓳ ꓙꓰ ꓡꓯ ꓥ꓿ ꓢꓴ ꓑ ꓔꓲ ꓕꓲ ꓗꓪ ꓙꓰ ꓟ ꓔꓯ ꓮꓽ ꓘꓶꓹ ꓟꓽ ꓠꓯꓸ ꓔ꓾ ꓕꓲ ꓗꓪ ꓕꓲ ꓡꓰ ꓥ ꓖꓶ ꓕꓲ ꓖꓴ ꓦ ꓥꓳ ꓐꓯ ꓕꓽ ꓢꓲ ꓠꓲ ꓢꓴ ꓔꓯ ꓕꓲ ꓡꓰ ꓖꓴ ꓡ ꓝꓲ꓿ ꓮ ꓕꓲ ꓗꓪ ꓮ ꓒꓵꓽ ꓖꓽ ꓡ ꓡ ꓔ ꓟ ꓛꓲ ꓟꓲ ꓜ ꓟꓳ ꓢꓲ ꓖꓴ ꓡꓯ ꓟ ꓠꓴ ꓧꓶꓸ ꓕꓯ ꓜꓻ ꓠꓬꓲ ꓕꓽ ꓢꓲ ꓠꓲ ꓢꓴ ꓗꓯꓸ ꓢ ꓖꓽ ꓡ ꓝꓲ꓿ ꓳꓸ ꓟ ꓠꓬ ꓔꓱꓹ ꓚꓵˍ ꓟ ꓪꓴ-ꓢ ꓟꓲꓽ ꓣꓱꓽ ꓢꓴ ꓐꓴ ꓥ ꓡꓳ ꓐꓰ ꓢꓯꓼ ꓖꓶ ꓠꓲꓹ ꓫꓵˍ ꓡꓳ꓿ ꓣꓳ ꓪꓴ-ꓢ ꓟꓲꓽ ꓣꓱꓽ ꓢꓴ ꓐꓴ ꓥ ꓟꓲ ꓪ ꓔꓲ ꓢ ꓩꓴ ꓕꓲ ꓩꓴ ꓟ ꓗꓪ ꓥ ꓟ ꓑꓶꓸ ꓓꓴ ꓪꓴ-ꓢ ꓮ ꓣꓳ ꓤ ꓐꓴ ꓔꓯ ꓧꓳꓽˍ ꓟ ꓗꓪ ꓬꓲ ꓜꓶ ꓧꓳꓽ ꓪ ꓠꓬꓲ ꓠꓽ ꓟ ꓮꓽ ꓘꓶꓸ ꓣꓳ ꓚꓲ ꓥ꓿ ꓠꓬꓲꓸ ꓟꓲ ꓪꓴ-ꓢ ꓟꓲꓽ ꓬꓰ ꓢꓴ ꓐꓯ ꓘꓶꓽ ꓔꓯ ꓠ ꓠꓹ ꓠꓽ ꓟ ꓠꓽ ꓠꓬꓲꓽ ꓝꓸ ꓙꓳˍ ꓥ꓿ ꓠꓲꓸ ꓐꓯꓼ ꓟ ꓠꓽ ꓕꓲ ꓝꓸ ꓔꓲ ꓙꓳ ꓢꓲꓽ ꓥ ꓥ ꓠꓴ ꓪꓽ ꓙꓳ꓿ ꓕꓱ ꓗꓪ ꓟꓲꓽ ꓡꓳꓸ ꓢꓴ ꓔꓯ ꓠꓬ ꓠꓬꓲꓽ ꓝꓸ ꓒꓵꓽ ꓙꓰ ꓙꓳˍ ꓡꓳ ꓙꓳ꓿ ꓮ ꓠꓽ ꓠꓬꓲꓽ ꓝꓸ ꓔꓯ ꓟ ꓫꓴ ꓒꓵꓽ ꓟꓽ ꓘꓴ꓿ ꓮꓸ ꓫꓵ ꓟꓽ ꓥ ꓓꓰꓽ ꓓꓵꓽ ꓙ ꓐꓷˍ ꓥꓳ꓿ ꓚꓬ ꓚꓬ ꓐꓯ ꓥꓳ ꓐꓯ ꓠꓬ ꓬꓲ ꓚꓵ ꓠꓲꓹ ꓟ ꓠꓯꓸꓼ ꓗꓪ ꓢꓪꓸ ꓓꓳ ꓡ ꓥꓳ ꓐꓯ ꓠꓬ ꓕꓲ ꓝꓸ ꓥꓳ ꓐꓯ ꓠꓬ ꓪꓴꓸ ꓕꓲ ꓣꓳ ꓟ ꓠꓲ ꓟꓸ ꓩꓴ ꓡ ꓟ ꓟꓸ ꓟꓲ ꓠꓲꓹ ꓟ ꓠꓯꓸꓼ ꓗꓪ ꓗꓶ ꓔ ꓢꓲ ꓠ ꓡꓳꓸ ꓒꓵꓽ ꓛꓳ ꓖꓰ ꓪꓴꓸ ꓟ ꓠꓬ ꓬꓲ ꓔꓯ ꓒꓵꓽˍ ꓟ ꓥꓳ꓿ ꓪꓴ-ꓢ ꓚꓳ ꓑꓸ ꓐꓴ ꓠꓲ ꓟꓸ ꓩꓴ ꓡ ꓟ ꓟꓸ ꓟꓲ ꓔꓯ ꓠ ꓡꓳꓸ ꓒꓵꓽ ꓛꓳ ꓖꓰ ꓪꓴꓸ ꓟ ꓬꓲ ꓪꓴꓸ ꓕꓲ ꓝꓸ ꓟ ꓥꓳ꓿ ꓠꓬꓲꓽ ꓝꓸ ꓕꓲ ꓝꓸ ꓒꓵꓽ ꓠ ꓗꓷ ꓡꓰ ꓓꓴ ꓟ ꓠꓽ ꓠꓲ ꓮꓸ ꓫꓵ ꓒꓵꓽ ꓠ ꓗꓷ ꓡꓰ ꓥ꓿ ꓖ-ꓡ-ꓕꓲ-ꓬ ꓕꓳ ꓶ 6 ꓕꓱ 6 ꓝꓲꓸ ꓗꓪ ꓐꓯ ꓕꓽ ꓶꓼ ꓓꓳ ꓫꓱꓹ ꓓꓳ ꓢꓴ ꓟꓶ ꓡꓰ ꓢꓴ ꓠꓬ ꓬꓲ ꓙꓳˍ ꓟ ꓙꓲˍ ꓟ ꓖꓴꓽ ꓙꓴꓽ ꓗꓪ ꓐꓰ ꓟꓸ ꓢꓴ ꓔꓯ ꓦꓵꓽ ꓙ ꓠ ꓗꓹ ꓡꓳ ꓐꓯˍ ꓟ ꓪꓴꓸ ꓟ ꓠꓬꓲꓽ ꓝꓸ ꓕꓲ ꓝꓸ ꓒꓵꓽ ꓓꓴ ꓟ ꓪꓴꓸ ꓟ ꓥꓳ꓿ ꓖꓳ ꓡꓱ ꓥ ꓟꓲ ꓘꓴ ꓜꓲ ꓞꓳ ꓟꓸ ꓒ ꓮ ꓠꓬ ꓛꓲ ꓣꓳ ꓚꓲˍ ꓥ ꓐꓯ ꓕꓽ ꓠꓽ ꓠꓲ ꓡꓴꓽ ꓘꓹ 16 ꓕꓱ 31 ꓝꓲꓸ ꓗꓪ ꓡꓳꓸ ꓠꓬ ꓕꓯ ꓮ-ꓐ-ꓡ-ꓦ ꓠꓲ ꓞꓳ ꓐꓳ ꓒ ꓟ ꓔꓯ ꓐꓯ ꓖꓶ ꓪ꓿ ꓟꓲ ꓠꓯ ꓕꓯꓽ ꓢꓲ ꓗꓪ ꓠꓬ ꓟꓳ-ꓫꓲ ꓔꓬ ꓡꓳ꓾ ꓟꓷꓽ ꓠꓷꓹ ꓝꓸ ꓢꓴ ꓔꓬ ꓡꓳ꓿ ꓬꓲ ꓪꓽ ꓔꓯ ꓠ ꓠꓹ ꓝꓲ꓾ ꓬꓲ ꓪꓽ ꓔꓯ ꓟꓽ ꓠ ꓠꓹ ꓠꓬ ꓕꓱ ꓗꓪ ꓡ ꓪ ꓥꓳ ꓐꓯꓳ꓿ ꓡ-ꓢ-ꓣꓴ ꓐꓰ ꓞꓳ ꓐꓳ ꓒ ꓟꓸ ꓟꓲ ꓗꓪ ꓛꓬꓼ ꓟꓵꓽ ꓗꓪ ꓡ ꓪ ꓥꓳ꓿ ꓡꓯꓼ ꓠꓬꓲꓸ ꓓꓵ ꓗꓪ ꓬꓲꓻ ꓙꓬ ꓕꓲ ꓜꓯꓼ ꓤ ꓕꓱ ꓗꓪ ꓡ ꓛꓲ ꓟ ꓗꓪ ꓠꓱꓸ ꓡ ꓠ ꓡ-ꓢ-ꓣꓴ ꓔꓯ ꓓꓰꓽˍ ꓟꓲ ꓟꓽ ꓪ ꓟ ꓛꓬꓼ ꓟꓵꓽ ꓗꓪ ꓙꓰ ꓪ꓿ ꓕꓱ ꓡꓱ ꓟꓽ ꓪ ꓟ ꓑꓶꓸ ꓓꓴ ꓪꓴꓸ ꓡꓱ ꓐꓯ ꓡ-ꓢ-ꓣꓴ ꓢꓯꓸ ꓬꓲꓼ ꓙꓰ ꓝꓲ ꓪꓴꓸ ꓡꓱ ꓠ ꓠꓹ ꓡ ꓥꓳ꓿ ꓥꓪ ꓕꓲ ꓠꓱ ꓟ ꓥꓪ ꓣꓳ ꓙꓳˍ ꓥ ꓕꓱ ꓡꓱ ꓐꓯ ꓐꓷ꓿ ꓮ ꓡꓲ ꓥ ꓟꓲ ꓟꓽ ꓓ꓿ ꓟꓲ ꓠꓯ ꓕꓯꓽ ꓢꓲ ꓗꓪ ꓠꓬ ꓟꓳ-ꓫꓲ ꓟꓷꓽ ꓠꓷꓹ ꓝꓸ ꓢꓴ ꓕꓱ ꓟ ꓔꓯ ꓟꓽ ꓠ ꓠꓹ ꓥꓳ ꓐꓯ ꓠꓬ ꓕꓱ ꓗꓪ ꓡ ꓪ ꓥꓳ ꓐꓯꓳ꓿ ꓟꓳ-ꓫꓲ ꓮꓸ ꓫꓵ ꓥ ꓡ꓿ ꓟꓳ-ꓫꓲ ꓠꓬ ꓢꓲ-ꓠ ꓪꓽ ꓚꓲ ꓗꓪ 40 ꓠꓬꓲ ꓔꓬ ꓢꓲ ꓪꓴ-ꓢ ꓙꓵꓽ ꓗ ꓐꓳ ꓞꓹ ꓒ ꓟ ꓥꓳ꓿ ꓪꓴ-ꓢ ꓙꓵꓽ ꓗ ꓣꓴ ꓢꓴ ꓟ ꓛꓳ ꓠꓹ ꓟ ꓙꓵꓽ ꓗ ꓣꓴ ꓔꓯꓹ ꓡ ꓢꓴ ꓟ ꓥꓳ꓿ ꓮ ꓟꓶ ꓣꓳ ꓜꓶꓻ ꓦꓬꓼ ꓠꓬꓲ ꓗꓪ ꓠꓬ ꓢꓲꓽ ꓫꓬ ꓕꓳ ꓶ ꓕꓱ ꓟ ꓥꓳ꓿ ꓟꓳ-ꓫꓲ ꓔꓬ ꓡꓳ ꓐꓯˍ ꓟ ꓠꓬ ꓮ ꓟꓶ ꓣꓳ ꓦꓬꓼ ꓠꓬꓲ ꓗꓪ ꓠꓬ ꓘꓴ ꓜꓲ ꓞꓳ ꓠꓬ ꓢꓲꓽ ꓫꓬ ꓕꓳ ꓶ ꓙꓳˍ ꓡꓳ ꓐꓯˍ ꓟ ꓕꓱ ꓟ ꓥꓳ꓿ ꓟꓷꓽ ꓠꓷꓹ ꓝꓸ ꓢꓴ ꓔꓬ ꓡꓳ ꓐꓯˍ ꓟ ꓕꓱ ꓟ ꓠꓬ ꓮ ꓟꓶ ꓣꓳ ꓦꓬꓼ ꓠꓬꓲ ꓗꓪ ꓠꓬ ꓢꓲꓽ ꓫꓬ ꓕꓳ ꓶ ꓔꓯ ꓕꓱ ꓟ ꓙꓽ ꓜꓲꓼ ꓡꓰ ꓠ ꓒꓶꓻ ꓫꓬꓼ ꓖꓶ ꓢꓴ ꓟꓸ ꓖꓶ ꓢꓴ ꓔꓲ ꓢꓲꓽ ꓡꓰ ꓠ ꓐꓯ ꓖꓶ ꓢꓴ ꓪꓴꓸ ꓟ ꓠꓬ ꓟꓷꓽ ꓠꓷꓹ ꓝꓸ ꓢꓴ ꓥ ꓪ꓿ ꓖꓳ ꓠꓬꓲ ꓢꓲꓽ ꓫꓬ ꓕꓳ ꓶ ꓙꓳˍ ꓡꓳ꓿ ꓟꓲ ꓠꓯ ꓕꓯꓽ ꓢꓲ ꓗꓪ ꓠꓬ ꓖꓳ ꓗꓪ ꓢꓲꓽ ꓫꓬ ꓕꓳ ꓶ ꓗꓪ ꓒꓶꓻ ꓟꓸ ꓖꓴ ꓢꓴ ꓟꓸ ꓒ ꓔꓬ ꓡꓳ꓿ ꓖꓳ ꓕꓲ ꓜꓴꓻ ꓟ ꓔꓯ ꓠ ꓠꓹ ꓢꓲ ꓖꓳ ꓟ ꓔꓯ ꓟꓽ ꓠ ꓠꓹ ꓠꓬ ꓕꓲ ꓗꓪ ꓡ ꓪ ꓥꓳ ꓐꓰ ꓐꓯ ꓖꓶ ꓡ ꓐꓷ꓿ ꓮꓳ ꓟ ꓠꓬ ꓪ ꓔꓲ ꓢ ꓙꓱ ꓕꓲ ꓙꓱ ꓟ ꓥꓳ꓿ ꓮ ꓟꓶ ꓡꓲ ꓙꓱ ꓕꓲ ꓙꓱ꓾ ꓡꓲ ꓙꓱ ꓕꓲ ꓙꓱ ꓠꓯꓸꓼ ꓗꓪ ꓠꓬ ꓬꓲ-ꓩꓴ-ꓢꓳ 5 ꓕꓱ 23 ꓝꓲꓸ ꓗꓪ꓾ ꓬꓲ-ꓩꓴ-ꓢꓳ 5 ꓕꓱ 23꓾ 22꓾ 23 ꓔꓯ ꓵ ꓠꓲ ꓤ ꓟꓶ ꓣꓱꓽ ꓢꓴ ꓐꓴ ꓢꓲ ꓒꓽ ꓙꓲˍ ꓟ ꓔꓯ ꓛꓳˍ ꓟ ꓡꓰ ꓐꓰ ꓠꓴ ꓪꓽ ꓤ ꓖꓴ ꓙꓲˍ ꓟ ꓕꓲ ꓛꓳ꓿ ꓮ ꓡꓲꓳ ꓐꓯ ꓠꓬ ꓙꓲ-ꓢꓴ ꓠꓽ ꓘꓴ ꓜꓲ ꓞꓳ ꓬꓲ ꓪꓴꓸ ꓓꓵ ꓥ ꓟ ꓡꓰ ꓐꓰ ꓤ ꓖꓴ ꓠꓬ ꓤ ꓟꓶ ꓪꓴꓸ ꓓꓵ ꓥ ꓡꓳ꓿ ꓙꓲ-ꓢꓴ ꓬꓲ ꓚꓲ ꓛꓬ ꓠꓬ ꓬꓲ ꓗꓳ ꓓꓱ ꓥ ꓟ ꓘꓴ ꓜꓲ ꓞꓳ ꓔꓯ ꓢꓯꓼ ꓟꓬ ꓖꓶ ꓢꓴ ꓥ ꓡꓳ꓿ ꓠꓬꓲꓸ ꓟꓲ ꓪ ꓔꓲ ꓡꓲ ꓙꓱ ꓕꓲ ꓙꓱ ꓟ ꓠꓬ ꓕꓲ ꓦꓲ ꓠꓯꓸꓼ ꓗꓪ ꓪ ꓔꓲ ꓟ ꓠꓬ ꓜꓽ ꓖꓴ ꓥ ꓪ꓾ ꓦꓲ ꓢꓲ ꓒꓽ ꓥ ꓪ ꓐꓰ ꓕꓲ ꓗꓪ ꓬꓲ-ꓩꓴ-ꓢꓳ ꓘꓴ ꓜꓲ ꓞꓳ ꓔꓯ ꓒꓳ-ꓡꓳ ꓡꓰ ꓐꓳ ꓖꓶˍ ꓟ ꓗꓪ ꓦꓳ ꓡꓰ ꓐꓯˍ ꓐꓷˍ ꓟ ꓘꓴ ꓜꓲ ꓞꓳ ꓪꓴꓸ ꓓꓵ ꓠꓬ ꓙꓲ-ꓢꓴ ꓥꓳ꓾ ꓜꓽ ꓟꓶ ꓪꓴꓸ ꓓꓵ ꓠꓬ ꓜꓽ ꓖꓴ ꓥꓳ ꓐꓰ ꓕꓱ ꓡꓱ ꓐꓯ ꓡ ꓐꓷ꓿ ꓪꓴꓸ ꓡꓰ ꓥ ꓟ ꓑꓶꓸ ꓓꓴ ꓪ ꓔꓲ ꓡꓲ ꓙꓱ ꓕꓲ ꓙꓱ ꓟ ꓠꓬ ꓮꓽ ꓟꓬꓹ ꓮ ꓡꓲ ꓕꓲ ꓣꓳ ꓥ ꓟꓲ ꓦꓲ ꓙꓳ ꓗꓪ ꓙꓳ ꓢꓴ꓾ ꓦꓲ ꓢꓲ ꓟ ꓙꓳ ꓢꓴ꓾ ꓤ ꓠꓱ ꓙꓳ ꓢꓴ ꓥ ꓕ ꓑꓳꓸ ꓠꓬ ꓪꓴꓸ ꓗꓪ ꓟ ꓞꓳ ꓑ ꓤ ꓦꓲ ꓢꓲ ꓒꓽ ꓟ ꓠꓬ ꓪꓴꓸ ꓓꓵ ꓟ ꓥꓳ꓾ ꓪ ꓔꓲ ꓟ ꓥꓳ ꓐꓰ ꓢꓯꓼ ꓖꓶ ꓠꓲꓹ ꓫꓵˍ ꓡꓳ꓿ ꓖꓳ ꓡꓱ ꓥ ꓟ ꓑꓶꓸ ꓓꓴ ꓪ ꓔꓲ ꓠꓬ ꓪ ꓔꓲ ꓧꓳꓽ ꓗꓴ ꓪ ꓬꓲ ꓙꓵꓽ ꓪ ꓗꓪ ꓔꓬ ꓠ ꓔ꓿ ꓠꓴ ꓪꓽ ꓜꓴ ꓡ ꓦꓴ ꓟ ꓡ ꓮ ꓟꓬ ꓬꓲ ꓐꓲ ꓛꓵꓽ ꓗꓷ ꓠꓲ ꓥ ꓟꓲ ꓛꓲ ꓠꓲ ꓓꓵꓽ ꓙꓳ ꓫꓵꓽ ꓠꓽ ꓟ ꓡꓰ ꓟꓽ ꓟꓳꓻ꓿ ꓡ ꓦꓴ ꓠꓬ ꓡ ꓦꓴ ꓗꓷ ꓗꓷ ꓪ ꓗꓷ ꓠ ꓔ ꓟꓽ ꓥ꓿ ꓪꓴꓸ ꓓꓵ ꓗꓪ ꓬꓲ ꓐꓲ ꓥ ꓡꓰ ꓥ ꓡꓰ ꓔ ꓡꓰ ꓔ꓿ ꓛꓲ ꓠꓲ ꓟ ꓡ ꓬꓲ ꓫꓵꓽ ꓗ ꓖꓼ ꓥ ꓐꓷ ꓮ ꓠ ꓑꓶꓸ ꓛꓲ ꓠꓯꓹ ꓡ ꓠꓲ ꓪꓴꓸ ꓓꓵ ꓦꓴ ꓢꓯ ꓛꓲ ꓠꓲ ꓟ ꓪꓴꓸ ꓓꓵ ꓦꓴ ꓢꓴ ꓟꓽ ꓙꓳ꓿ ꓮꓽ ꓟ ꓠꓬꓲ ꓖꓴ ꓗꓪ ꓮꓽ ꓟ ꓠꓬꓲ ꓮꓽ ꓟ ꓔꓬ ꓖꓴ ꓗꓪ ꓮꓽ ꓟ ꓔꓬ ꓚꓰꓼ ꓟ ꓡꓰ ꓐꓰ ꓠꓬꓲꓸ ꓟꓲ ꓣꓳ ꓞꓳ ꓑ ꓤ ꓐꓴ ꓥ ꓟꓲ ꓪꓴꓸ ꓡꓰ ꓥꓳ꓿ ꓠꓴ ꓪ ꓔꓲ ꓒꓬꓱꓼ ꓡ ꓕꓽ꓾ ꓠꓴ ꓙꓵꓽ ꓢꓴ ꓒꓬꓱꓼ ꓡ ꓕꓽ꓾ ꓠꓴ ꓮ ꓡꓲ ꓬꓰ ꓠ ꓔ꓿ ꓕꓲ ꓦꓲ ꓠꓯꓸꓼ ꓗꓪ ꓮ ꓡꓲ ꓐꓰ ꓪꓴꓽ ꓡ ꓠ ꓗꓹ ꓡ꓾ ꓮ ꓡꓲ ꓐꓰ ꓤ ꓪ ꓠ ꓗꓹ ꓡ꓾ ꓮ ꓡꓲ ꓬꓲ ꓕꓽ ꓢꓲ ꓜꓳꓽ ꓠ ꓔ ꓡ ꓐꓯ ꓠꓴ ꓟ ꓠꓬ ꓙꓽ ꓗꓴꓸ ꓠꓲꓹ ꓢꓷꓸ ꓠꓲꓹ ꓟ ꓡ ꓠꓲ ꓟꓽ ꓡꓳꓼ ꓐꓷˍ ꓠꓬ ꓥꓳꓽ ꓙꓱ ꓕꓳ ꓶ ꓗꓪ ꓠꓬ ꓐꓹ ꓐ ꓪꓴ-ꓢ ꓔꓯ ꓓꓰꓽ ꓙꓳ꓿ ꓖꓳ ꓠꓬ ꓥ ꓕꓲ ꓦꓲ ꓢꓴ ꓔꓯ ꓥ ꓤ ꓥ ꓠꓱ ꓐꓴ ꓔꓯ ꓧꓳꓽ ꓘꓴꓸ ꓠꓹ ꓟ ꓣꓱꓽ ꓘꓴꓸ ꓠꓹ ꓟ ꓪꓴꓽ ꓡ ꓟꓴ ꓡ ꓠꓹ ꓟ ꓙꓵꓽ ꓐ ꓡ ꓠꓹ ꓟ ꓪ ꓔꓲ ꓡꓰ ꓐꓰ ꓙꓵꓽ ꓐ ꓡ ꓠꓹ ꓟ ꓢꓷꓸ ꓠꓲꓹ ꓥꓪ ꓔꓯ ꓖꓶ ꓡꓯ ꓐꓰ ꓪꓴ-ꓢ ꓔꓯ ꓕꓱ ꓡꓱ ꓐꓯ ꓠ ꓔꓳ꓿ ꓪꓴꓸ ꓕꓽ ꓢꓲ ꓠꓲ ꓕꓲ ꓦꓲ ꓡ ꓢꓴ ꓢꓴˍ ꓟꓲ ꓢꓲ ꓡꓲ ꓗꓷ ꓡ ꓥꓳ꓿ ꓙꓵꓽ ꓟꓽ ꓘꓴꓸ ꓡ ꓥꓳ꓿ ꓪꓴꓸ ꓗꓪ ꓬꓲ ꓙꓶꓽ ꓟ ꓗꓪ ꓟꓽ ꓛꓵ ꓢꓲ ꓠꓲ ꓙꓵꓽ ꓟꓽ ꓜꓳꓽ ꓡꓰ ꓕꓽ ꓮ ꓡꓲ ꓥ ꓟꓲ ꓦꓲ ꓠꓬ ꓐꓬ ꓡꓰ ꓓꓴ ꓗꓪ ꓖꓰ ꓓꓴ ꓥ ꓪ꓿ ꓮ ꓡꓲꓳ ꓐꓯ ꓠꓬ ꓟ-ꓕꓲ 18 ꓕꓱ 19 ꓝꓲꓸ ꓗꓪ ꓠ ꓡꓳꓹ ꓡꓯꓽ ꓘꓳˍ ꓟ ꓦꓲ ꓘꓴꓽ ꓠꓯꓸꓼ ꓗꓪ ꓕꓲ ꓠꓲꓹ ꓕꓲ ꓪꓺꓼ ꓧꓳꓹ ꓡꓯꓽ ꓘꓳˍ ꓟ ꓦꓲ ꓘꓴꓽ ꓠꓯꓸꓼ ꓗꓪ ꓐꓰ ꓐꓹ ꓐ ꓪꓴ-ꓢ ꓔꓯ ꓓꓰꓽˍ ꓕꓯ ꓠꓴ ꓪꓽ ꓫꓵꓽ ꓓꓰꓽˍ ꓟꓲ ꓪꓴ-ꓢ ꓬꓲ ꓠꓴ ꓪꓽ ꓔꓯ ꓖꓶ ꓡ ꓥꓳ ꓐꓰ ꓐꓯꓳ꓿ ꓖꓳ ꓡꓱ ꓥ ꓟ ꓑꓶꓸ ꓓꓴ ꓣꓳ ꓞꓳ ꓑ ꓙꓽ ꓐꓴ ꓥ ꓟꓲ ꓦ ꓦ ꓟꓽ ꓥ꓿ ꓮ ꓡꓲ ꓥ ꓟꓲ ꓮ ꓟꓶ ꓟꓲ ꓠꓯ ꓕꓱ ꓟ ꓠꓯꓸꓼ ꓗꓪ ꓠꓬ ꓳꓸ ꓠꓶꓸ ꓟ ꓓꓵꓽ ꓙꓽ ꓚꓱꓹ ꓟ ꓮꓸ ꓔꓯ ꓞꓰꓻ ꓔ ꓢꓴ ꓜꓴꓻ ꓟ ꓠꓽ ꓠꓲ ꓜꓽ ꓟꓶ ꓜꓽ ꓪꓴꓸ ꓕꓱ ꓠꓬꓽ ꓠ ꓞꓰꓻ ꓥ꓿ ꓞꓳ ꓑ ꓙꓽ ꓠꓽ ꓠꓲ ꓮꓸ ꓔꓯ ꓤ ꓔꓲ ꓔꓯꓽ ꓚꓰꓼ ꓥ꓿ ꓔꓯꓽ ꓔꓯꓽ ꓔꓴ ꓔꓴ ꓐꓯ ꓠꓲ ꓮ ꓡꓲ ꓥ ꓟꓽ ꓢꓷꓸ ꓪꓴꓸ ꓡꓰ ꓪꓽ ꓕꓲ ꓫꓵꓽ ꓔꓯꓹ ꓪꓴꓸ ꓫꓬꓼ ꓠꓯ ꓮꓽ ꓘꓶꓹ ꓟꓽ ꓢꓰꓼ꓿ ꓪꓴꓸ ꓡꓰ ꓖꓶ ꓠꓲ ꓪꓴꓸ ꓡꓰ ꓮ ꓡꓲ ꓖꓶ ꓐꓯ ꓪꓽ ꓠꓹ ꓟꓽ ꓪꓴꓸ ꓡꓰ ꓔꓳꓸ ꓫꓬꓼ꓿ ꓪꓴꓸ ꓡꓰ ꓔꓳꓸ ꓕꓽ ꓠꓽ ꓠꓲ ꓣꓳ ꓦꓲ ꓢꓲ ꓒꓽ ꓟ ꓔꓯ ꓪꓴꓸ ꓠꓶꓸ ꓟ ꓟꓽ ꓕꓲ ꓥꓳ ꓐꓯ ꓠꓽ ꓠꓲ ꓣꓳ ꓮ ꓡꓲ ꓬꓰ ꓠ ꓔ ꓦꓲ ꓢꓲ ꓒꓽꓳ ꓘꓶꓽ ꓠꓴꓽ ꓠꓲꓹ ꓠꓴꓽ ꓠꓲꓹ ꓢꓲ ꓖꓪ ꓙꓱ ꓶ ꓞꓳ ꓑ ꓤ ꓠꓽ ꓟꓲ ꓓꓳꓽ ꓠꓵꓻ ꓠꓲꓹ ꓫꓵ ꓠꓴ ꓔꓯ ꓛꓳꓸ ꓛꓳꓸ ꓐꓯ ꓡ ꓤ ꓔꓶꓽ ꓐꓯ ꓠꓲ ꓕꓲ ꓚꓳꓹ ꓚꓳꓹ ꓡ ꓟ ꓓꓰꓽ ꓥꓳ꓿ ꓮꓸ ꓫꓵ ꓡꓰ ꓬꓰ ꓡ ꓠꓴ ꓟꓽ ꓠꓬ ꓬꓲ ꓠꓲꓹ ꓟ ꓟ ꓠꓽ ꓠꓲ ꓥ ꓓꓯꓽ ꓢ ꓠꓴ ꓮꓸ ꓫꓵ ꓢꓯꓹ ꓐꓯ ꓓꓴ ꓟ ꓕꓱ ꓡꓱ ꓥꓴ ꓠꓲꓹ ꓙꓳ ꓫꓬꓼ ꓠꓯ ꓥ꓿ ꓕꓱ ꓡꓱ ꓔ ꓟ ꓑꓶꓸ ꓓꓴ ꓣꓳ ꓔꓯ ꓬꓲ ꓔꓯ ꓣꓴ ꓟꓶ ꓠꓹ ꓟ ꓬꓲ ꓣꓳ ꓬꓲ ꓔꓯ ꓢꓯꓼ ꓖꓶ ꓠꓹ ꓟ ꓬꓲ ꓘꓳ ꓣꓴ ꓡ ꓠꓹ ꓟ ꓠꓽ ꓠꓵꓻ ꓠꓲꓹ ꓗꓪ ꓐꓰ ꓮꓽ ꓜ ꓕꓱ ꓡꓱ ꓫꓵꓻ ꓓꓵꓽ ꓚꓬꓹ ꓟꓶ ꓚꓬꓹ ꓟꓽ ꓟꓶ ꓓꓶ ꓡꓰ ꓡ ꓮ ꓡꓲ ꓔ ꓢ-ꓟꓴ-ꓢꓴ ꓠꓴ ꓠꓬ ꓪꓽ ꓠꓬꓲ ꓢꓴ ꓣꓴ ꓟ ꓠꓴ ꓢꓪꓸ ꓠꓬꓲ ꓠꓯ ꓬꓲ ꓡꓰ ꓚꓬꓹ ꓟꓶ ꓚꓬꓹ ꓟꓽ ꓟꓶ ꓫꓬꓹ ꓪ ꓔꓽ ꓬꓲ ꓢꓯꓼ ꓟ ꓡꓰ ꓥ ꓥ ꓖꓴ ꓡꓰꓳ꓿ ꓪꓴꓸ ꓟ ꓡꓰ ꓐꓰ ꓣꓳ ꓦꓲ ꓗꓪ ꓙꓵꓻ ꓡ ꓠꓹ ꓟ ꓐꓱ ꓟ ꓡ ꓠꓲ ꓣꓳ ꓦꓲ ꓢꓲ ꓒꓽ ꓔꓯ ꓢꓯꓼ ꓖꓶ ꓗꓴꓸ ꓠ ꓔ ꓥ ꓦꓲ ꓢꓲ ꓒꓽ ꓙꓳ ꓕꓲ ꓡꓰ ꓬꓰ ꓕꓽ ꓢꓲ ꓠꓲ ꓣꓳ ꓕꓲ ꓦꓲ ꓟ ꓮꓽ ꓡ ꓜꓳꓽ ꓡ ꓠ ꓔ ꓐꓷ꓾ ꓮ ꓟꓶ ꓕꓲ ꓝꓲꓸ ꓟ ꓕꓲ ꓡꓰ ꓥ ꓐꓷ꓾ ꓮ ꓕꓯ ꓕꓲ ꓔ ꓕꓯ ꓕꓲ ꓡꓰ ꓬꓰ ꓠ ꓔ ꓐꓷ꓾ ꓟꓲꓽ ꓟ ꓪꓴꓸ ꓗꓪ ꓙꓳˍ ꓡ꓿ ꓠꓴ ꓟꓲꓽ ꓬꓰ ꓓꓴ ꓕꓲ ꓠꓬ ꓪ ꓐꓷ꓾ ꓮ ꓕꓯ ꓕꓲ ꓗꓪ ꓕꓲ ꓘꓴꓸ ꓟꓲꓽ ꓕꓲ ꓟ ꓙꓳˍ ꓟ ꓕꓲ ꓟ ꓠꓬ ꓮ ꓟꓶ ꓟꓲꓽ ꓬꓰ ꓓꓴ ꓥ ꓟꓲ ꓮ ꓕꓯ ꓥ ꓟꓲ ꓕꓲ ꓓꓶꓽ ꓕꓱ ꓡꓱ ꓬꓲ ꓘꓳꓼ ꓬꓲꓼ ꓖꓶ ꓫꓵꓽ ꓕꓲ ꓩꓴꓸ ꓙꓳˍ꓿ ꓥ ꓕꓲ ꓑꓹ ꓕꓲ ꓑꓹ ꓬꓲꓼ ꓗꓹ ꓠꓬꓲ ꓢꓲ ꓠꓲ ꓪ ꓜꓽ ꓫꓵꓽ ꓕꓲ ꓩꓴꓸ ꓙꓳ ꓥ ꓡꓯ꓿ ꓪꓴꓸ ꓟ ꓓꓵꓽ ꓙꓽ ꓠꓬꓲ ꓐꓳ ꓟ ꓮ ꓕꓯ ꓶ ꓕꓲ ꓓꓶꓽ ꓪ ꓟ ꓟꓬꓱꓽ ꓟ ꓔꓯ ꓩꓴ ꓗꓷ ꓢꓲ ꓠꓲ ꓕꓲ ꓑꓹ ꓕꓲ ꓘꓴꓸ ꓕꓲ ꓘꓴꓸ ꓪ ꓡ ꓕꓽ ꓫꓸ ꓠꓯꓹ ꓫꓵꓽ ꓬꓲꓼ ꓤ ꓐꓯ ꓕꓱ ꓡꓱ ꓗ ꓡꓳ ꓡꓯ ꓥ꓿ ꓪꓴꓸ ꓕꓽ ꓠꓶ ꓟ ꓪꓴꓸ ꓡꓰ ꓔꓯ ꓛꓳꓽ ꓟ ꓚꓳ ꓟꓽ ꓛꓲ ꓡ ꓕꓽ ꓠꓯ ꓮ ꓠꓽ ꓕꓱ ꓟ ꓠꓽ ꓠꓲ ꓕꓲ ꓑꓹ ꓕꓲ ꓠꓬꓲ ꓪ ꓐꓯ ꓖꓶ ꓠꓲ ꓪꓴꓸ ꓟ ꓟꓶ ꓙ ꓙ ꓟꓽ ꓙꓳˍ ꓟ ꓟꓶ ꓙ ꓙ ꓐꓱ ꓟ ꓕꓲ ꓟ ꓔꓲ ꓥ ꓐꓯ ꓠꓴ ꓚꓴꓽ ꓬꓲꓻ ꓢꓷꓸ ꓠꓲꓽ ꓟ ꓠꓬ ꓦꓲ ꓢꓲ ꓟ ꓐꓴ ꓠꓲ ꓥ ꓟꓲ ꓡꓯꓼ ꓫꓵ ꓖꓶ ꓢꓲ ꓠꓲ ꓮ ꓡꓲ ꓣꓳ ꓦꓲ ꓗꓪ ꓪꓴꓽ ꓡ ꓠꓹ ꓟ ꓣꓳ ꓤ ꓣꓳ ꓠꓬ ꓟꓶ ꓪꓴꓽ ꓡ ꓖꓴˍ ꓪ ꓢꓷꓸ ꓠꓲꓹ ꓢꓳ ꓝꓲꓸ ꓖꓶ ꓛꓲ ꓡ ꓪ ꓮ ꓡꓲ ꓬꓰ ꓡꓰ ꓐꓯ ꓤ ꓠꓱ ꓟ ꓢ ꓣꓳ ꓛꓲ ꓕꓲ ꓓꓶꓽ ꓪꓴꓽ ꓡ ꓕꓽ ꓠꓴ ꓜꓻ ꓠꓬꓲ ꓖꓶ ꓥꓳ꓿ ꓬꓲ ꓔꓯ ꓮ ꓠꓴ ꓐꓽ ꓙ ꓢꓪꓸ ꓕꓽ ꓙꓳ ꓬꓲ ꓢꓪꓸ ꓕꓽ ꓠꓽ ꓠꓴ ꓟꓯꓻ ꓘꓴꓽ ꓥꓳ꓿ ꓖꓳ ꓡꓱ ꓥ ꓟꓲ ꓠꓬ ꓟꓶ ꓦ ꓪꓰ ꓕꓲ ꓡ ꓬꓲ ꓗꓪ ꓑꓲꓸ ꓬꓰ ꓕꓲ ꓠꓬꓲ ꓟ ꓠꓴ ꓟꓽ ꓓꓳ ꓡꓯ꓿ ꓪꓴꓸ ꓠꓬ ꓟꓶ ꓪꓴꓸ ꓗꓪ ꓟꓽ ꓑꓲꓸ ꓡ ꓟ ꓑꓶꓸ ꓓꓴ ꓪꓴꓸ ꓗꓪ ꓑꓲꓸ ꓡ ꓕꓽ ꓡꓰ ꓬꓰ ꓡꓯ ꓐꓯ ꓣꓳ ꓕꓲ ꓦꓲ ꓟ ꓪꓴꓸ ꓠꓬ ꓟꓶ ꓚꓪ ꓡꓰ ꓑꓳ ꓧꓳꓽ ꓗꓪ ꓛꓲ ꓕꓽ ꓡꓰ ꓮ ꓔꓯ ꓔꓯ ꓤ ꓕꓲ ꓒꓯꓹ ꓕꓲ ꓒꓯꓹ ꓤ ꓛꓬ ꓢꓲ ꓠꓲ ꓠꓬꓲꓸ ꓗꓪ ꓕꓴ ꓖꓰ ꓠꓹ ꓟ ꓐꓱ ꓣꓳ ꓤ ꓣꓳ ꓠꓱ ꓟ ꓪꓴꓸ ꓡꓰ ꓚꓴꓽ ꓬꓰ ꓟ ꓪꓴꓸ ꓡꓰ ꓖꓶ ꓧꓳ ꓢꓲ ꓞꓳ ꓑ ꓤ ꓐꓴ ꓥ ꓟꓲ ꓠ ꓠꓹ ꓢꓲ ꓠꓲ ꓪꓴꓽ ꓡ ꓟꓴ ꓡ ꓚꓱꓹ ꓣꓳ ꓖꓶ ꓠꓲ ꓚꓬꓹ ꓠꓬꓲ ꓢꓲ ꓠꓲ ꓕꓲ ꓟꓽ ꓐꓯ ꓠꓴ ꓟ ꓡ ꓠꓲ ꓜꓳꓽˍ ꓡ ꓟꓽ ꓜꓳꓽˍ ꓡ꓿ ꓞꓳ ꓑ ꓤ ꓪꓴꓸ ꓠꓶˍ ꓟꓲ ꓪꓴꓸ ꓡꓰ ꓚꓴꓽ ꓡ ꓓ ꓠꓯ ꓟꓽ ꓥ ꓥꓳ ꓐꓯ ꓥꓳ ꓐꓯ ꓠꓲ ꓠꓴ ꓢꓲ ꓣꓴ ꓟꓽ ꓘꓴ ꓥꓳ ꓐꓯ ꓠꓲ ꓘꓲꓽ ꓤ ꓐꓯ ꓖꓶ ꓜꓽ ꓠ ꓗꓷ ꓡꓰ ꓥꓳ꓿ ꓖꓶ ꓟꓽ ꓕꓲ ꓤ ꓜꓽ ꓠ ꓡꓳ ꓥꓳ ꓤ꓿ ꓪꓴꓸ ꓡꓰ ꓟꓽ ꓗꓷ ꓠꓹ ꓟ ꓐꓱ ꓟ ꓡ ꓠꓲ ꓣꓳ ꓠꓶ ꓟ ꓖꓶ ꓮꓽ ꓘꓶꓸ ꓕꓲ ꓟꓽ ꓕꓲ ꓐꓯ ꓖꓶ ꓪꓴ-ꓢ ꓔꓯ ꓡꓯꓼ ꓙꓱ ꓢꓲ ꓥ ꓦꓲ ꓕꓲ ꓟ ꓗꓪ ꓪꓴ-ꓢ ꓠꓴ ꓠꓲ ꓤ ꓠꓱ ꓕꓲ ꓠꓬꓲ ꓖꓶ ꓡ ꓟ ꓑꓶꓸ ꓓꓴ ꓤ ꓠꓱ ꓕꓲ ꓕꓲ ꓠꓴ ꓙ ꓖꓴ ꓗꓪ ꓪꓴꓽ ꓡ ꓟꓴ ꓡ ꓠꓹ ꓟ ꓮ ꓡꓲ ꓢꓯꓼ ꓖꓶ ꓠꓹ ꓟ ꓚꓴꓽ ꓬꓲꓻ ꓢꓷꓸ ꓠꓲꓹ ꓟ ꓥꓪ ꓔꓯ ꓪꓴꓸ ꓙꓽ ꓗꓴꓸ ꓠꓲꓹ ꓟ ꓖꓶ ꓡꓯ ꓐꓯ ꓠꓴ ꓟ ꓣꓳ ꓞꓳ ꓑ ꓤ ꓐꓴ ꓕꓱ ꓡꓱ ꓓꓰꓽ ꓠ ꓔ ꓐꓷ ꓠꓹ ꓪ꓿ ꓠꓴ ꓪꓽ ꓓꓰꓽ ꓜꓳ ꓧꓳꓽ ꓟꓽ ꓜꓳꓽˍ ꓟ ꓡ ꓞꓳ ꓐꓴ ꓔꓯ ꓡꓳꓸ ꓠꓬ ꓕꓯ ꓮ ꓠꓱ ꓓ-ꓪꓵ ꓠꓽ ꓧꓳꓽ ꓟꓽ ꓜꓳꓽ꓿ ꓓ-ꓪꓵ ꓪ ꓔꓲ ꓧꓳꓽ ꓟꓽ ꓜꓳꓽ ꓟ ꓮꓸ ꓫꓵ ꓪꓴꓸ ꓠꓬꓲ ꓥ ꓡ꓿ ꓢꓳ-ꓡꓳ ꓠꓲ ꓐꓯ ꓖꓼ ꓢꓰꓽ ꓢꓰꓽ ꓠꓲ ꓬꓲ ꓤ ꓬꓲ ꓠꓱ ꓔꓯ ꓙꓲ ꓙꓲ ꓟꓸ ꓟꓽ ꓠ ꓮꓯꓹ ꓩꓴ ꓩꓴ ꓞꓰꓻ ꓦꓲ ꓛꓱꓽ ꓠꓲ ꓦꓲ ꓢꓲ ꓟ ꓟ ꓐꓯ ꓒꓵꓽ ꓓꓳ ꓖꓼ ꓧꓪ ꓚꓳ ꓚꓳ ꓢꓲ ꓠꓲ ꓖꓪ ꓕꓲ ꓩꓴ ꓩꓴ ꓠꓬꓲ ꓕꓲ ꓩꓴ ꓩꓴ ꓪꓴꓸ ꓗꓪ ꓔꓱꓹ ꓔꓱꓹ ꓠꓬꓲ ꓠꓬꓲ ꓟꓽ ꓟꓶ ꓪꓴꓸ ꓡꓰ ꓗꓷ ꓡꓰ ꓫꓵꓽ ꓓ-ꓪꓵ ꓥ ꓐꓷ꓿ ꓬꓲ ꓤ ꓪ ꓕꓱ ꓡꓱ ꓟꓸ ꓟꓽ ꓠ ꓟꓸ ꓟꓽ ꓪ ꓥꓳ ꓢꓯꓸ ꓗ ꓧꓳꓽ ꓟꓽ ꓪ ꓥꓳ ꓢꓯꓸ ꓗ ꓖꓳ ꓡꓱ ꓟꓵꓽ ꓡꓲ ꓛꓲ ꓙꓳ ꓙꓳ ꓧꓳꓽ ꓟ ꓑꓶꓸ ꓓꓴ ꓜꓽ ꓓ-ꓪꓵ ꓪ ꓔꓲ ꓕꓱ ꓟ ꓠꓬ ꓬꓲ ꓤ ꓕꓲ ꓣꓳ ꓪꓴꓽ ꓡ ꓡꓰ ꓠꓲ ꓢꓰꓼ ꓥꓳ ꓟ ꓓꓰ ꓢꓯꓼ ꓟ ꓣꓳ ꓥꓳꓽ ꓟ ꓓꓰꓽ꓾ ꓢꓯꓼ ꓟ ꓥꓳꓽ ꓥꓳꓽ ꓟ ꓓꓰꓽ ꓗꓷ ꓗꓽ ꓡ꓿ ꓮ-ꓐꓶ-ꓢ-ꓡꓱ ꓕꓲ ꓟ ꓪꓴꓽ ꓡ ꓬꓲ ꓠꓬꓲ ꓤ ꓟ ꓔꓯ ꓵ ꓟꓶ ꓠꓴ ꓔꓯ ꓬꓲ ꓗꓷ ꓢꓲ ꓓꓶ ꓩꓴ ꓗꓹ ꓬꓲ ꓒ ꓠꓲꓽ ꓟ ꓫꓸ ꓫꓬ ꓝꓲ꓿ ꓮ ꓡꓲ ꓮ ꓡꓲ ꓡꓰ ꓓ-ꓪꓵ ꓦꓲ ꓠꓯꓸꓼ ꓗꓪ ꓠꓬ ꓶꓼ ꓛꓳ ꓟꓽ ꓙꓳ꓿ ꓮꓸ ꓫꓵ ꓪꓴꓸ ꓠꓬꓲ ꓟꓽ ꓙꓳ꓿ ꓤ ꓠꓱ ꓕꓱ ꓟꓽ ꓪꓽ ꓡꓯꓽ ꓘꓳ ꓥꓳ ꓤ ꓥ꓿ ꓦꓬꓼ ꓛꓳꓽ ꓧꓪ ꓒ ꓙꓳ ꓙꓳ ꓒꓬꓱ ꓖꓴ ꓮ-ꓐꓶ-ꓢ-ꓡꓱ ꓐꓴ ꓠꓬ ꓪ ꓠꓬ ꓦꓬꓼ ꓛꓳꓽ ꓡꓰ ꓬꓲ ꓟ ꓔꓯ ꓡꓰ ꓧꓪ ꓗꓹ ꓠꓬ ꓢ ꓞꓲꓼ ꓟꓽ ꓚꓰꓼ꓿ ꓪꓴꓸ ꓠꓬꓲ ꓓ-ꓪꓵ ꓦꓲ ꓠꓯꓸꓼ ꓗꓪ ꓟꓲ ꓓꓳꓽ ꓑ ꓒꓲꓼ ꓗꓷ ꓡꓰ ꓟ ꓮꓸ ꓫꓵ ꓪꓴꓸ ꓠꓬꓲ ꓥ ꓡ꓿ ꓪꓴꓸ ꓓꓵ ꓙꓲꓽ ꓢꓴ ꓙꓲꓽ ꓟꓽ ꓜꓳꓽ ꓟ ꓑꓶꓸ ꓓꓴ ꓬꓲ ꓠꓲ ꓙꓲꓽ ꓥꓳꓽ ꓩꓴ ꓥꓳ ꓔꓯ ꓪꓴꓽ ꓡꓲ ꓬꓹ ꓦꓲ ꓢꓲ ꓟ ꓔꓯ ꓙꓲꓽ ꓗꓽ ꓖꓶ꓾ ꓪꓴꓽ ꓡꓲ ꓬꓹ ꓔꓯ ꓢꓰꓼ ꓗꓽ ꓖꓶ ꓕꓽ ꓪꓴꓸ ꓗꓪ ꓚꓳꓹ ꓡ ꓪꓴꓸ ꓡꓯ꓿ ꓮꓽ ꓐꓽ ꓖꓯ ꓡꓯꓹ ꓠꓬ ꓬꓲ ꓤ ꓖꓯ ꓡꓯꓹ ꓥ ꓐꓯ ꓫꓵꓽ ꓟ ꓮꓽ ꓐꓽ ꓡꓰ ꓕꓲ ꓬꓰ ꓥ ꓠꓴ ꓔꓲ ꓩꓴ ꓥ ꓐꓯ ꓓꓴ ꓟ ꓬꓲ ꓤ ꓪꓴꓸ ꓔꓲ ꓗ ꓡ ꓢꓲ ꓔꓲ ꓗꓴꓷꓼ ꓡꓰ ꓮꓽ ꓙꓵ ꓧꓶꓽ ꓡꓰ ꓖꓴ ꓓ-ꓪꓵ ꓪ ꓔꓲ ꓗꓹ ꓛꓲ ꓛꓬ ꓙꓵꓽ ꓪ ꓡꓰ ꓥ꓿ ꓪꓴꓸ ꓟ ꓑ ꓔꓯ ꓢꓳ-ꓡꓳ-ꓟꓴ ꓙꓵꓽ ꓪ ꓡ ꓕꓽ ꓪꓴꓸ ꓗꓪ ꓚꓳꓹ ꓖꓶ ꓬꓲ ꓗꓴꓷꓼ ꓟ ꓖꓶ ꓕꓸ ꓬꓲ ꓖꓴ ꓥꓳ ꓤ ꓠꓬ ꓠꓬ ꓙꓱ ꓐꓳ ꓠꓲ ꓔꓯꓹ ꓬꓲ ꓬꓲ-ꓢꓷ-ꓡꓰ ꓗꓴꓷꓼ ꓔꓯꓹ ꓬꓲ ꓕꓱ ꓡꓱ ꓗꓷ ꓡꓰ ꓟ ꓮꓸ ꓫꓵ ꓪꓴꓸ ꓠꓬꓲ ꓥ ꓡ꓿ ꓧꓳꓺ ꓟ ꓙꓳ ꓟ ꓑꓶꓸ ꓓꓴ ꓬꓲ ꓤ ꓕꓲ ꓟ ꓪꓴꓽ ꓡ ꓕꓲ ꓟ ꓟꓽ ꓒꓬꓱꓼ ꓮꓽ ꓘꓶꓸ ꓥꓳꓽ ꓡꓰ ꓖꓳ ꓪ꓿ ꓪꓴꓸ ꓡꓰ ꓧꓳꓽ ꓟꓽ ꓠ ꓕꓽ ꓮꓽ ꓙꓵ ꓧꓶꓽ ꓡꓰꓳ꓿ ꓮꓽ ꓠꓱ ꓧꓶꓽ ꓡꓰ ꓟ ꓧꓳꓽ ꓟꓽ ꓙꓳ ꓟ ꓢ-ꓟꓴ-ꓬꓲ꓿ ꓢ-ꓟꓴ-ꓬꓲ ꓥ ꓟꓲ ꓔꓲ ꓒ ꓟꓬꓽ ꓬꓲ ꓪ ꓔꓲ ꓟꓬꓽ ꓬꓲ ꓮꓸ ꓫꓵ ꓬꓲ ꓔꓲ ꓬꓲ ꓔꓲ ꓢꓯꓼ ꓕꓵꓼ ꓗꓹ ꓠꓬ ꓪ꓿ ꓬꓲ ꓤ ꓬꓲ ꓠꓱ ꓔꓯ ꓮ ꓒꓴ ꓮꓽ ꓖꓶ ꓐꓯ ꓠꓬꓹ ꓪ ꓟꓶ꓾ ꓮ ꓓꓶꓸ ꓮꓽ ꓖꓶ ꓐꓯ ꓠꓬꓹ ꓪ ꓟꓶ ꓛꓶꓽ ꓟ ꓬꓲ ꓖꓶ ꓮ ꓡꓲ ꓗꓷ ꓕꓽ ꓮ ꓒꓴ ꓣꓳ ꓶ ꓮ ꓓꓶꓸ ꓐꓴ ꓮ ꓓꓶꓸ ꓮ ꓒꓴ ꓕꓲ ꓡꓰ ꓠꓬ ꓪꓴꓸ ꓠꓬꓲ ꓣꓳ ꓟ ꓕꓲ ꓫꓵꓽ ꓟꓽ ꓛꓵ ꓘꓳꓹ ꓤ ꓒ ꓓꓰ ꓜꓲ ꓞꓳ ꓪꓴꓽ ꓡꓯꓼ ꓢꓴ ꓓꓰ ꓫꓵꓽ ꓪꓴ ꓫꓬꓹ ꓖꓶ ꓔꓱꓹ ꓔꓱꓹ ꓟꓽ ꓫꓬ ꓘꓶꓽ ꓕꓴ ꓜꓽ ꓢꓴ ꓓꓰ ꓟꓽ ꓓ ꓪ꓿ ꓢ-ꓟꓴ-ꓬꓲꓳ ꓠꓴ ꓖꓶ ꓫꓵꓽ ꓡ ꓓꓴ ꓬꓰ ꓪ ꓕꓲ ꓐꓯꓳ ꓟ ꓮ ꓡꓲ ꓠꓴ ꓖꓶ ꓟꓳꓼ ꓡ ꓓꓴ ꓬꓰ ꓪ꓿ ꓮ ꓟꓶ ꓠꓽ ꓠꓴ ꓖꓲ ꓝꓲ ꓫꓵꓽ ꓡ ꓪ꓿ ꓦꓲ ꓝꓲ ꓫꓵꓽ ꓝꓲ ꓦꓲ ꓝꓲ ꓘꓳ ꓡꓳꓹ ꓓꓽ ꓠꓽ ꓡꓱꓽ ꓜꓳ ꓟ ꓢ ꓢꓲ ꓫꓬꓹ ꓫꓬꓹ ꓢꓲ ꓦ ꓠ ꓔ ꓥꓳ ꓠꓴ ꓪꓽ ꓜꓳ꓿ ꓪꓴꓸ ꓡꓰ ꓙꓵꓹ ꓛꓲ ꓡ ꓕꓽ ꓮ ꓡꓲ ꓔ ꓠꓴ ꓜꓽ ꓐꓰ ꓠꓴ ꓔꓯ ꓟꓽ ꓛꓳ ꓡ ꓥ ꓠꓴ ꓮ ꓡꓲ ꓬꓲ ꓠꓴ ꓫꓵꓻ ꓕꓽ ꓥ ꓠꓴ ꓮ ꓗꓪ ꓖꓰ ꓥ ꓠꓴ ꓔꓯ ꓠꓬ ꓪ ꓔꓲ ꓕꓲ ꓣꓳ ꓖꓶ ꓡꓯ꓾ ꓥ ꓠꓴ ꓔꓯ ꓧꓳꓽ ꓢꓴ ꓪ ꓔꓲ ꓕꓲ ꓣꓳ ꓖꓶ ꓡꓯ ꓓꓰꓽ ꓡ ꓟ ꓫꓵꓽ ꓪꓴꓸ ꓠꓬꓲ ꓥ ꓡ꓿ ꓢ-ꓟꓴ-ꓬꓲ ꓧꓳꓽ ꓟꓽ ꓜꓳꓽ ꓟ ꓑꓶꓸ ꓓꓴ ꓬꓲ ꓤ ꓠꓬ ꓬꓲ ꓒꓽ ꓬꓲ ꓛꓲ ꓦꓰꓼ ꓟꓽ ꓠ ꓟ ꓑꓶꓸ ꓓꓴ ꓬꓲ-ꓢꓷ-ꓡꓰ ꓐꓴ ꓠꓲꓹ ꓟ ꓫꓸ ꓢꓲ ꓠꓲ ꓬꓲ-ꓢꓷ-ꓡꓰ ꓔꓯ ꓙꓵꓽ ꓢꓴ ꓪ ꓔꓲ ꓧꓳꓽ ꓓꓳ ꓓꓰꓽ ꓓꓳ ꓡ ꓟ ꓕꓱ ꓡꓱ ꓗꓷ ꓡ ꓪ꓿ ꓕꓱ ꓟ ꓮꓽ ꓟ ꓬꓰˍ ꓡ꓿ ꓢ-ꓟꓴ-ꓬꓲ ꓠꓬ ꓬꓲ ꓤ ꓔꓯ ꓠꓲꓹ ꓔꓱꓹ ꓠꓲꓹ ꓓꓰ ꓠꓲ ꓐꓯ ꓟꓴ ꓘꓶꓽ ꓠ ꓔ ꓥ ꓘꓶꓽ ꓕꓴ ꓜꓽ ꓟꓽ ꓓ ꓐꓯˍ ꓟ ꓬꓲ ꓟꓽ ꓟ ꓬꓲ ꓤ ꓪꓴꓻ ꓠꓽ ꓚꓲ ꓕꓱ ꓡꓱ ꓒꓬꓱꓼ ꓡ ꓖꓴ ꓟ ꓑꓶꓸ ꓓꓴ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓞꓳ ꓑ ꓙꓽ ꓐꓴ ꓥ ꓟꓲ ꓪꓴ-ꓢ ꓟꓲ ꓓꓳꓽ ꓓꓳ ꓡ ꓠꓹ ꓟ ꓪꓴ-ꓢ ꓡꓰ ꓠꓴ ꓔꓯ ꓮꓸ ꓐꓲ ꓖꓶ ꓡ ꓡ ꓮꓸ ꓟꓲ ꓖꓶ ꓡ ꓡ ꓬꓲ ꓜꓲ ꓧꓳꓽ ꓐ ꓡ ꓠꓹ ꓟ ꓟꓲ ꓪꓴ-ꓢ ꓔꓯ ꓪꓽ ꓘꓴ ꓢꓲ ꓬꓰ ꓡꓯ ꓐꓯ ꓓꓴ ꓟ ꓕꓱ ꓡꓱ ꓢꓯꓼ ꓖꓶˍ ꓥ꓿ ꓝꓲ ꓓꓴ ꓕꓳ ꓶ 21 ꓕꓱ 9 ꓝꓲꓸ ꓗꓪ ꓡꓳꓸ ꓠꓬ ꓕꓯ ꓟꓲꓽ ꓙ ꓒ ꓒꓲ-ꓡꓲ꓾ ꓒꓲ-ꓡꓲ ꓔꓯ ꓠꓬ ꓘꓶꓸ ꓓꓵꓽ ꓙ ꓟꓶˍ ꓥ꓿ ꓝꓲ ꓓꓴ 21 ꓕꓱ 9 ꓝꓲꓸ ꓗꓪ ꓒꓲ-ꓡꓲ ꓠꓽ ꓬꓲ ꓮꓸ ꓟꓲ ꓕꓲ ꓒꓵꓹ ꓠꓬꓹ ꓐꓷ꓾ ꓬꓲ ꓮꓸ ꓟꓲ ꓡꓲ ꓣꓳ ꓟ ꓠꓽ ꓟꓷꓽ ꓠꓷꓹ ꓝꓸ ꓟ ꓔꓬ ꓣꓳ ꓐꓯ ꓟ ꓠ ꓑ ꓠꓹ ꓬꓰꓳ꓿ ꓖꓯ ꓕꓲ ꓣꓳ ꓟꓷꓽ ꓠꓷꓹ ꓝꓸ ꓖꓶ ꓓꓻ ꓡꓰ ꓡꓲ ꓣꓳ ꓕꓲ ꓒꓵꓹ ꓔꓬ ꓞꓳ ꓑ ꓤ ꓡꓰ ꓠꓲ ꓞꓳ ꓑ ꓤ ꓡꓰ ꓡꓲ ꓣꓳ ꓕꓲ ꓒꓵꓹ ꓟꓷꓽ ꓠꓷꓹ ꓟꓽ ꓝꓸ ꓡꓯ ꓕꓲ ꓠꓱ ꓟ ꓒꓲ-ꓡꓲ ꓮꓸ ꓟꓲ ꓟ ꓠꓽ ꓡꓲ ꓣꓳ ꓕꓲ ꓒꓵꓹ ꓟ ꓟꓷꓽ ꓠꓷꓹ ꓝꓸ ꓟ ꓙꓳ ꓙꓳ ꓗꓷ ꓢꓲ ꓠꓲ ꓪꓴ-ꓢ ꓟꓲꓽ ꓗꓪ ꓢꓯꓼ ꓕꓵꓼ ꓢꓴ ꓪ ꓓꓰ ꓟꓸ ꓒ ꓒꓴ ꓐꓯ ꓫꓵ ꓬꓲ ꓪꓽ ꓟꓽ ꓓ ꓬꓰ ꓡ ꓡ-ꓪꓴ-ꓓꓲ-ꓫꓲ-ꓬ ꓗꓪ ꓥ ꓙꓳ ꓫꓵꓻ ꓡꓰ ꓗꓪ ꓫꓵꓻ ꓙꓳ ꓒꓲ-ꓡꓲ ꓮꓸ ꓟꓲ ꓡꓲ ꓣꓳ ꓟ ꓡ ꓪꓴꓸ ꓠꓬꓲ ꓗꓪ ꓛꓲ ꓤ ꓟꓶ ꓤ ꓥ ꓢꓲ ꓠꓲ ꓧꓳꓽ ꓢꓴ ꓟꓴ ꓢꓴ ꓟꓷꓽ ꓠꓷꓹ ꓝꓸ ꓢꓴ ꓐꓯ ꓔ ꓕꓱ ꓡꓱ ꓟꓸ ꓢꓴ ꓠꓯ ꓖꓶ ꓕꓱ ꓡꓱ ꓪꓴ-ꓢ ꓕꓱ ꓡꓱ ꓐꓯ ꓪꓴ-ꓢ ꓕꓳ ꓶ ꓕꓱ ꓡꓱ ꓙꓳ ꓟ ꓐꓯ ꓟꓸ ꓢꓴ ꓟ ꓒꓲ-ꓡꓲ ꓠꓲ ꓠꓽ ꓬꓲ ꓤ ꓬꓲ ꓠꓱ ꓐꓴ ꓔꓯ ꓠꓽ ꓮꓽ ꓘꓶꓸ ꓙꓲꓽ ꓙꓳ ꓐꓷˍ꓿ ꓪꓴꓸ ꓖꓽ ꓑꓶꓸ ꓓꓴ ꓮ ꓡꓲ ꓕꓲ ꓣꓳ ꓥ ꓟꓲ ꓪꓴ-ꓢ ꓔꓯ ꓙꓳ ꓒꓵꓽ ꓢꓴ ꓟꓷꓽ ꓠꓷꓹ ꓝꓸ ꓟ ꓓꓻ ꓟ ꓠꓽ ꓓꓻ ꓟ ꓙꓳ ꓙꓳ ꓒꓬꓱꓼ ꓡ ꓝꓲ ꓫꓬꓹ ꓐꓷ ꓐꓰ ꓢꓷ ꓪ ꓓꓻ ꓥ꓿ ꓥ ꓪ꓿ ꓳꓸ ꓟ ꓠꓽ ꓠꓲ ꓡꓲ ꓙꓱ ꓕꓲ ꓙꓱ ꓟ ꓠꓽ ꓠꓲ ꓣꓳ ꓦꓲ ꓘꓴꓽ ꓗꓪ ꓧꓳꓽ ꓪꓴꓸ ꓟꓴ ꓢꓴ ꓕꓱ ꓡꓱ ꓧꓳꓽ ꓜꓳꓽ ꓡꓰ ꓕꓽ ꓢꓲ ꓡꓰ ꓦꓲ ꓘꓴꓽ ꓢꓲ ꓡꓲ ꓒꓬꓱꓼ ꓡ ꓪꓴꓽ ꓡ ꓟꓴ ꓡ ꓪꓴ-ꓢ ꓟꓲ ꓓꓳꓽ ꓓꓳ ꓡ꓿ ꓦꓲ ꓘꓴꓽ ꓢꓲ ꓡꓲ ꓟꓽ ꓙꓳ ꓠꓲꓹ ꓟ ꓫꓸ ꓓꓴˍ ꓓꓰ ꓪꓴꓽ ꓧꓶ ꓓꓴˍ ꓓꓰ ꓠꓴ ꓐꓯ ꓥꓪ ꓟꓽ ꓠ ꓠꓹ ꓥꓪ ꓐꓯ ꓠꓴ ꓟꓽ ꓠ ꓠꓹ ꓗꓷ ꓡꓰ ꓕꓽ ꓦꓲ ꓐꓬ ꓡꓰ ꓓꓴˍ ꓓꓰ ꓥ ꓪ ꓐꓯ ꓠꓴ ꓟ ꓳꓸ ꓟ ꓠꓬ ꓪ ꓔꓲ ꓡꓲ ꓙꓱ ꓕꓲ ꓙꓱ ꓟ ꓗꓪ ꓥꓳ꓿ ꓪ ꓔꓲ ꓥꓪꓽ ꓙꓱ ꓕꓲ ꓙꓱ꓾ ꓥꓪꓽ ꓙꓱ ꓕꓲ ꓙꓱ ꓟ ꓠꓬ ꓤ ꓠꓱ ꓤ ꓐꓴ ꓐꓱ ꓪ ꓔꓲ ꓟ ꓥ ꓪ꓿ ꓬꓲ-ꓩꓴ-ꓢꓳ 6 ꓕꓱ 1 ꓝꓲꓸ 3 ꓝꓲꓸ꓾ 6 ꓕꓱ 1 ꓝꓲꓸ 3 ꓝꓲꓸ ꓗꓪ ꓕꓱ ꓡꓱ ꓐꓳ ꓔ ꓡꓳ꓿ ꓤ ꓠꓱ ꓤ ꓐꓴ ꓢꓲ ꓒꓽ ꓠꓯꓸꓼ ꓗꓪ ꓠꓴ ꓪꓽ ꓐꓹ ꓐ ꓟ ꓥ ꓔꓯ ꓒꓵꓽ ꓛꓳ꓿ ꓮ ꓡꓲꓳ ꓐꓯ ꓠꓬ ꓕꓱ ꓟ ꓠꓽ ꓜꓳꓽˍ ꓟ ꓥ ꓡꓳ꓿ ꓠꓴ ꓐꓹ ꓐ ꓐꓰ ꓠꓴ ꓟꓹ ꓟ ꓔꓯ ꓒꓵꓽˍ ꓟ ꓠꓬ ꓙ ꓟꓳ ꓘꓶꓽ ꓕꓱ ꓞꓹ ꓟ ꓕꓴ ꓪꓽ ꓬꓲ ꓪꓴꓸ ꓕꓲ ꓚꓱꓹ ꓥ ꓡꓳ꓿ ꓕꓱ ꓟ ꓠꓬ ꓠꓴ ꓪꓽ ꓶꓼ ꓙꓳ ꓫꓱꓸ ꓙꓳ ꓠꓹ ꓟ ꓐꓰ ꓟꓲ ꓠꓯ ꓗꓪ ꓟꓶ ꓤ ꓢꓯꓸ ꓔꓬ ꓪ ꓠꓹ ꓟ ꓥ ꓡꓳ꓿ ꓠꓬꓲꓸ ꓟꓲ ꓤ ꓠꓱ ꓤ ꓐꓴ ꓐꓱ ꓶ ꓪ ꓔꓲ ꓠꓬ ꓬꓲ ꓜꓱꓽ ꓙꓳ ꓡ ꓐꓷ ꓮꓽ ꓐꓽ ꓮ ꓟ ꓥ ꓙꓳ꓿ ꓮꓽ ꓟꓽ ꓟꓸ ꓘꓶꓽ ꓔꓯ ꓠ ꓠꓽ ꓠ ꓔ ꓥ ꓙꓳ꓿ ꓮꓽ ꓐꓽ ꓐꓯ ꓘꓶꓽ ꓔꓯ ꓠ ꓠꓽ ꓠ ꓔ ꓥ ꓙꓳ꓿ ꓣꓳ ꓜꓶꓻ ꓠꓯꓸꓼ ꓗꓪ ꓶꓼ ꓜꓶꓻ ꓙꓳ ꓟꓯꓻ ꓙꓳ ꓠꓹ ꓟ ꓐꓰ ꓶꓼ ꓛꓳ ꓫꓱꓹ ꓛꓳ ꓠꓹ ꓟ ꓤ ꓠꓱ ꓐꓴ ꓐꓱ ꓶ ꓪ ꓔꓲ ꓕꓱ ꓟ ꓠꓬ ꓮꓽ ꓐꓽ ꓮ ꓟ ꓥ ꓪ꓿ ꓮꓽ ꓐꓽ ꓮ ꓟ ꓥ ꓟ ꓑꓶꓸ ꓓꓴ ꓮꓽ ꓐꓽ ꓮ ꓟ ꓔꓯ ꓠ ꓠꓹ ꓠꓹ ꓟ ꓠꓬ ꓮꓽ ꓘꓶꓹ ꓣꓳ ꓚꓲˍ ꓥ꓿ ꓠ ꓠꓹ ꓐꓯˍ ꓟ ꓠꓬ ꓮꓽ ꓐꓽ ꓠꓲ ꓕꓽ ꓬꓰ ꓐꓯ ꓠꓬ ꓟꓽ ꓬꓰ꓾ ꓕꓽ ꓙꓰ ꓐꓯ ꓠꓬ ꓟꓽ ꓙꓰ꓾ ꓮ ꓟ ꓠꓲ ꓮ ꓡꓲ ꓐꓯ ꓠꓬ ꓖꓳ ꓡꓱ ꓠ ꓠꓹ ꓟ ꓠꓬ ꓮꓽ ꓐꓽ ꓮ ꓟ ꓠꓲꓹ ꓟ ꓢ ꓓꓴ ꓥꓳ꓿ ꓬꓲ ꓚꓰꓹ ꓪꓴ-ꓢ 17 ꓕꓱ 1 ꓝꓲꓸ 2 ꓝꓲꓸ ꓗꓪ ꓮ ꓡꓲ ꓐꓯˍ꓾ ꓬꓳ-ꓢꓷ ꓬ-ꓗꓴ ꓬꓲ ꓤ ꓐꓴ ꓠꓽ ꓮꓽ ꓘꓶꓹ ꓙꓳˍ ꓥ꓾ 12 ꓣꓳ ꓙꓳˍ ꓥꓳ꓿ ꓮꓽ ꓙꓵ ꓠꓬ ꓖꓳ ꓡꓱ ꓥ ꓟꓲ ꓮ ꓒꓴ ꓮ ꓓꓶ ꓮ ꓘꓰ ꓮ ꓞꓲ ꓮ ꓔꓲ ꓮ ꓒꓬꓹ ꓮ ꓣꓳ ꓮ ꓫꓵꓽ ꓮꓽ ꓘꓶꓹ ꓔꓬ ꓟꓽ ꓠ ꓠꓹ ꓔ꓿ ꓖꓳ ꓡꓱ ꓥ ꓟꓲ ꓮ ꓡꓲ ꓟꓽ ꓠ ꓠꓹ ꓠꓹ ꓢꓴ ꓟ ꓠꓽ ꓠꓲ ꓬꓳ-ꓢꓷ ꓥ ꓙꓳ꓿ ꓬꓳ-ꓢꓷ ꓠꓬ ꓠ ꓖꓶ ꓠ ꓠꓹ ꓬꓲ ꓒ ꓠꓬ ꓮ ꓡꓲ ꓐꓯ ꓖꓶ ꓖꓳ ꓡꓱ ꓠ ꓠꓹ ꓢꓲ ꓬꓲ ꓒ ꓑ ꓕꓲ ꓗꓪ ꓟꓬꓽ ꓟꓬꓽ ꓟ ꓪꓴꓸ ꓡꓰ ꓔꓬ ꓫ ꓐꓷˍ꓿ ꓠ ꓠꓹ ꓔ ꓥꓳ ꓐꓯ ꓠꓬ ꓑ ꓕꓲ ꓑ ꓕꓲ ꓝꓲ ꓤ ꓓꓴ ꓠꓯ ꓬꓳ-ꓢꓷ ꓔꓯ ꓬꓲ ꓒ ꓝꓲ ꓤ ꓠꓬꓲ ꓪꓴꓸ ꓫꓵ꓿ ꓬꓲ ꓬꓲꓼ ꓐꓴ ꓠꓬ ꓣꓳ ꓡꓳ ꓥ ꓜꓳ ꓜꓽ ꓒꓴ ꓟꓯꓻ ꓩꓴ ꓬꓰ ꓑꓸ ꓑꓸ ꓟꓯꓻ ꓩꓴ ꓬꓰ ꓐꓯ ꓠꓬ ꓟꓯꓻ ꓩꓴ ꓬꓰ ꓪꓴꓸ ꓡꓰ ꓝꓲ ꓤ ꓠꓬꓲ ꓪꓴꓸ ꓫꓵ ꓕꓲ ꓣꓳ ꓥ ꓐꓳ꓿ ꓪꓴꓸ ꓕꓯ ꓬꓲ ꓐꓹ ꓐ ꓔꓯ ꓮꓽ ꓘꓶꓸ ꓠꓲꓹ ꓠꓴ ꓬꓲ ꓖꓶ ꓬꓲ ꓐꓹ ꓐ ꓖꓶ ꓬꓳ-ꓢꓷ ꓔꓯ ꓮꓽ ꓘꓶꓸ ꓠꓲꓹ ꓠꓴ ꓖꓶ ꓠꓴ ꓡꓰ ꓥ ꓔꓯ ꓠꓲꓹ ꓠꓴ ꓥ ꓡꓰ ꓠꓴ ꓔꓯ ꓠꓲꓹ ꓠꓴ ꓥꓳ ꓡꓯ ꓥ ꓞꓳ ꓤ ꓡ ꓠꓴ ꓥ ꓔꓯ ꓗꓳꓸ ꓗꓳꓸ ꓪ ꓔ ꓥꓳ ꓐꓯ ꓥ ꓖꓶ ꓠꓴ ꓔꓯ ꓗꓳꓸ ꓪ ꓥꓳ꓿ ꓠꓲꓹ ꓠꓴ ꓢꓴ ꓖꓳ ꓡꓱ ꓥꓳ ꓡꓯ ꓮꓽ ꓘꓶꓸ ꓟꓽ ꓠꓲꓹ ꓠꓴ ꓬꓲ ꓟꓳꓻ ꓤ ꓔꓯ ꓠꓲꓹ ꓠꓴ ꓬꓲ ꓖꓶ ꓟꓳꓻ ꓤ ꓔꓯ ꓠꓴ ꓔꓯ ꓠꓲꓹ ꓠꓴ ꓥꓳ ꓡꓯ꓿ ꓫꓵꓻ ꓡ ꓫꓵꓻ ꓡ ꓠꓲꓹ ꓠꓴ ꓐꓯ ꓠꓬ ꓠꓴ ꓖꓶ ꓫꓵꓻ ꓡ ꓫꓵꓻ ꓡ ꓠꓲꓹ ꓠꓴ ꓬꓲ ꓖꓶ ꓫꓵꓻ ꓡ ꓫꓵꓻ ꓡ ꓠꓲꓹ ꓠꓴ ꓕꓱ ꓡꓱ ꓠꓽ ꓕꓱ ꓡꓱ ꓠꓴ ꓠꓲꓹ ꓟ ꓕꓲ ꓜꓲꓼ ꓡ ꓠꓬ ꓠꓴ ꓡꓰ ꓜꓲꓼ ꓬꓲ ꓡꓰ ꓜꓲꓼ ꓪꓴꓸ ꓡꓰ ꓥ ꓟꓲ ꓠꓴ ꓠꓲꓹ ꓟ ꓕꓲ ꓧꓹ ꓖꓶ ꓟꓯ ꓠꓴ ꓡꓰ ꓧꓹ ꓥ ꓡꓰ ꓧꓹ ꓥ ꓡꓰ ꓧꓹ ꓶ ꓜ ꓪꓴꓸ ꓡꓰ ꓧꓹ ꓙꓰ ꓟ ꓡꓰ ꓐꓰ ꓬꓳ-ꓢꓷ ꓠꓬ ꓬꓲ ꓐꓹ ꓐ ꓔꓯ ꓮꓽ ꓘꓶꓸ ꓠꓲꓹ ꓠꓴ ꓟ ꓑꓶꓸ ꓓꓴ ꓬꓲ ꓐꓹ ꓐ ꓥ ꓟꓲ ꓬꓳ-ꓢꓷ ꓠꓲꓹ ꓠꓴ ꓡꓰ ꓐꓰ ꓬꓳ-ꓢꓷ ꓔꓯ ꓔꓲ ꓠꓲꓹ ꓠꓴ ꓢꓲ ꓠꓲ ꓓꓵꓽ ꓙ ꓟꓶ ꓟꓶ ꓐꓰ ꓠꓲ ꓐꓴ ꓞꓶꓽ ꓖꓯ ꓡꓯꓼ ꓟꓲ ꓓꓳꓽ ꓙꓳˍ ꓟ ꓐꓴ ꓞꓶꓽ ꓐ ꓢ ꓟ ꓖꓶ ꓗꓪ ꓦꓳ꓿ ꓡꓯꓽ ꓧꓪ ꓬꓰ ꓬꓲꓼ ꓐꓴ ꓠꓽ ꓬꓲ ꓐꓹ ꓐ ꓔꓯ ꓠꓲꓹ ꓜꓳ ꓡꓳ ꓟ ꓥ ꓠꓴꓽ ꓔꓯ ꓮꓽ ꓟ ꓙꓲꓽ ꓡ ꓐꓴ ꓞꓶꓽ ꓟ ꓬꓲ ꓔꓯ ꓕꓲ ꓙꓲꓽ ꓐꓯ ꓓꓴ ꓟ ꓪꓴꓸ ꓡꓰ ꓟꓬ ꓢꓶꓽ ꓠꓻ ꓗꓪ ꓛꓲ ꓪꓴꓸ ꓗ ꓡꓳ ꓪꓴꓸ ꓫꓬꓼ ꓐꓴ꓿ ꓬꓳ-ꓢꓷ ꓡꓰ ꓠꓲꓹ ꓠꓵ ꓬꓲ ꓐꓽ ꓡꓰ ꓠꓲꓹ ꓠꓵ ꓕꓱ ꓡꓱ ꓗ ꓪꓴꓸ ꓫꓬꓼ ꓐꓷ ꓐꓯ ꓓꓴ ꓟ ꓪꓴꓸ ꓟ ꓠꓬ ꓮꓽ ꓐꓽ ꓟ ꓙꓲꓽ ꓟ ꓠꓯꓸꓼ ꓗꓪ ꓔꓬ ꓟ ꓠꓬ ꓬꓳ-ꓢꓷ ꓥ ꓐꓯˍ ꓟ ꓬꓲ ꓟꓸ ꓟꓲ ꓔꓯ ꓐꓯ ꓠꓲꓹ ꓫꓵꓽ ꓥ ꓪ꓿ ꓖꓳ ꓡꓱ ꓗꓷ ꓡꓰ ꓕꓯ ꓬꓳ-ꓢꓷ ꓜꓶꓻ ꓠꓯꓸꓼ ꓗꓪ ꓥ ꓟꓲ ꓬꓲ ꓪꓴꓸ ꓕꓲ ꓕꓳ ꓟ ꓠꓬ ꓮꓽ ꓘꓶꓹ ꓫꓸ ꓙꓵˍ ꓥ꓿ ꓬꓲ ꓪꓴꓸ ꓬꓲ-ꓙꓲ ꓟꓵꓽ ꓗꓪ ꓚ ꓪꓴꓽ ꓬꓰ ꓚꓳ ꓑꓸ ꓚꓳ ꓟ ꓗꓷ ꓡꓰ ꓧꓳ ꓐꓬꓱ ꓐꓱ ꓡꓰ ꓕꓯ ꓡꓰ ꓮꓽ ꓟꓬꓹ ꓫꓵꓽ ꓗꓪ ꓗꓷ ꓡꓰ ꓪꓴꓸ ꓫꓵꓽ ꓖꓶ ꓙꓳˍ꓿ ꓪꓴꓸ ꓡꓰ ꓥ ꓟꓲ ꓧꓳ ꓐꓬꓱ ꓗꓪ ꓚꓳ ꓓꓳ ꓡ ꓕꓲ ꓠꓬꓲ ꓟ ꓠꓬ ꓬꓲ-ꓙꓲ ꓕꓲ ꓗꓴꓷꓼ ꓡꓱꓸꓼ ꓔꓯ ꓜꓻ ꓙꓵꓽ ꓢꓲꓽ ꓒ ꓓꓽ ꓟ ꓬꓰ ꓢꓲ ꓠꓲ ꓬꓲ ꓬꓲꓼ 70 ꓣꓳ ꓞꓳ ꓑ ꓤ ꓡꓰ 70 ꓣꓳ ꓟ ꓔꓯ ꓬꓲ-ꓙꓲ ꓟꓵꓽ ꓗꓪ ꓖꓶ ꓜꓽ ꓖꓶ ꓓꓳ ꓐ ꓡ ꓗꓪ ꓛꓲ ꓬꓳ-ꓢꓷ ꓠꓯꓸꓼ ꓗꓪ ꓶꓼ ꓤ ꓫꓱꓹ ꓤ ꓓꓽ ꓟ ꓘꓳ ꓣꓴ ꓟꓶ ꓡꓰꓳ ꓐꓰ ꓢꓷ ꓪꓽ ꓓ ꓥ꓿ ꓮꓽ ꓐꓽ ꓮ ꓟ ꓔꓯ ꓒꓵꓽˍ ꓔꓯ ꓠꓬ ꓮ ꓡꓲ ꓥ ꓟꓲ ꓜꓶꓻ ꓠꓯꓸꓼ ꓗꓪ ꓠꓬ ꓬꓲ ꓖꓳ ꓡꓱ ꓔꓲ ꓶꓼ ꓛꓳ ꓫꓱꓹ ꓛꓳˍ ꓟ ꓙꓳˍ ꓥ꓿ ꓮ ꓟꓶ ꓣꓳ ꓜꓶꓻ ꓗꓪ ꓥ ꓟꓲ ꓖꓳ ꓡꓱ ꓥꓳ꓿ ꓖꓳ ꓡꓱ ꓥ ꓟ ꓑꓶꓸ ꓓꓴ ꓧꓪꓸ ꓛꓲꓽ ꓠꓽ ꓔ ꓐꓯ ꓓꓴ ꓟ ꓠꓯ ꓖꓳ ꓟ ꓡꓰ ꓟ ꓞꓲ ꓮꓽ ꓐꓽ ꓮ ꓟ ꓔꓯ ꓟꓽ ꓠ ꓠꓹ ꓢꓴ ꓕꓱ ꓟ ꓔꓯ ꓡꓳꓸ ꓠꓬ ꓕꓯ ꓮꓽ ꓐꓽ ꓮ ꓟ ꓔꓯ ꓟꓽ ꓠ ꓠꓹ ꓢꓴ ꓠꓽ ꓠꓲ ꓔꓲ ꓒ ꓬꓲ-ꓡꓯꓼ ꓬꓲ ꓤ ꓟ ꓧ-ꓩꓴ-ꓠꓬꓲ ꓒꓲ-ꓠꓲ-ꓬ ꓕꓱ ꓟ ꓥ ꓐꓷ꓿ 1 ꓢ-ꓟꓴ-ꓬꓲ 2 ꓕꓱ 25 ꓝꓲ ꓗꓪ ꓔꓲ ꓒ ꓬꓲ-ꓡꓯꓼ ꓥ ꓟꓲ ꓮ ꓡꓲ ꓗꓷ ꓡꓰ ꓥ ꓟꓽ ꓢꓷ ꓟꓲꓽ ꓟ ꓘꓶꓸ ꓞꓹ ꓟꓬꓽ ꓜꓲꓻ ꓡꓰ ꓟ ꓑꓶꓸ ꓓꓴ ꓬꓲ ꓤ ꓔꓯ ꓖꓶ ꓙꓲꓻ ꓙꓲ ꓟꓽ ꓟꓸ ꓪ ꓡꓰ ꓥ ꓟꓽ ꓢꓷ ꓤ ꓤ ꓖꓴ ꓡꓯꓸ ꓤ ꓗꓷ ꓡ ꓢꓲ ꓠꓲ 18 ꓘꓳꓼ ꓮꓽ ꓐꓶꓹ ꓪꓴꓻ ꓣꓳ ꓗ ꓡ ꓕꓽ ꓡꓯꓼ ꓫꓵ ꓟꓲꓽ ꓟ ꓬꓲꓻ ꓤ ꓠꓬꓲ ꓠꓬꓲ ꓤ ꓠꓬꓲ ꓕꓱ ꓡꓱ ꓗ ꓡ ꓪ꓿ ꓮꓽ ꓐꓽ ꓔꓲ ꓒ ꓥ ꓠꓬ ꓬꓲ ꓤ ꓟꓲ ꓔꓲ ꓒ ꓬꓰ ꓠꓹ ꓟ ꓐꓱ ꓡꓯꓼ ꓫꓵ ꓢꓳ ꓔꓬ ꓟ ꓠꓯꓸꓼ ꓗꓪ ꓔꓲ ꓒ ꓧꓪꓽ ꓤ ꓣꓱꓽ ꓟ ꓔꓯ ꓠꓬ ꓬꓲ ꓠꓲꓹ ꓫꓵˍ ꓟ ꓡꓰ ꓐꓰ ꓜꓽ ꓗꓹ ꓖꓰ ꓥ ꓠꓴ ꓠꓽ ꓬꓲ ꓛꓴ ꓛꓴ ꓢꓲ ꓠꓴ ꓥ ꓬꓲ ꓚꓬ ꓚꓬ ꓠꓽ ꓥ ꓠꓴ ꓟ ꓠꓱ ꓐꓯ ꓗꓹ ꓖꓰ ꓮ ꓐꓶ ꓕꓽ ꓞꓹ ꓬꓲ ꓐꓳ ꓮꓽ ꓚꓵ ꓐꓰ ꓒꓯꓽ ꓢꓯꓼ ꓠꓲ ꓐꓯ ꓖꓶ ꓒꓯꓽ ꓠꓬ ꓟꓶ ꓔꓯ ꓡꓰ ꓐꓯ ꓓꓴ ꓟ ꓗꓪ ꓬꓲ ꓜꓴꓸ ꓦꓶ ꓤ ꓪꓴꓸ ꓡꓰ ꓔꓳꓸ ꓫꓵꓽ ꓥ ꓐꓷ꓿ ꓪꓴꓸ ꓡꓰ ꓗꓷ ꓡꓰ ꓟ ꓤ ꓟꓶ ꓠꓬꓲ ꓠꓯꓸꓼ ꓗꓪ ꓮꓽ ꓐꓽ ꓟ ꓔꓯ ꓟꓽ ꓠ ꓠꓹ ꓟ ꓠꓬ ꓔꓲ ꓒ ꓬꓲ-ꓡ ꓠꓲ ꓘꓶꓸ ꓖꓶˍ ꓡꓯ꓿ 1 ꓢ-ꓟꓴ-ꓬꓲ 2 ꓕꓱ 25 ꓝꓲ ꓗꓪ ꓥ ꓜꓽꓳ ꓕꓱ ꓡꓱ ꓮ ꓡꓲ ꓬꓰˍ ꓥ꓿ ꓞꓳ ꓤ ꓛꓳꓽ ꓞꓳ ꓤ ꓫꓵꓽ ꓪꓴꓻ ꓙꓳ ꓤ ꓪꓴ-ꓢ ꓠꓲ ꓖꓶ ꓫꓵꓽ ꓪꓴ ꓫꓸ ꓡ ꓢꓲ ꓥ꓿ ꓠꓴ ꓪꓴ-ꓢ ꓔꓯ ꓢꓲ ꓫꓵꓽ ꓪꓴ ꓙꓳ ꓕꓽ ꓮꓽ ꓟ ꓠꓲ ꓐꓯ ꓟꓴ ꓘꓶꓽ ꓡ ꓡ ꓐꓯ ꓢꓲ ꓠꓲ ꓪꓴꓸ ꓡꓰ ꓐꓯ ꓧꓳꓽ ꓗꓪ ꓛꓲ ꓬꓲ ꓪꓽ ꓡꓰ ꓗꓹ꓿ ꓖꓳ ꓡꓱ ꓥ ꓟꓲ ꓪꓴ-ꓢ ꓠꓬ ꓬꓲ ꓪꓽ ꓔꓯ ꓐꓯ ꓟꓴ ꓘꓶꓽ ꓠꓹ ꓟ ꓓꓵꓽ ꓙ ꓞꓷꓹ ꓗꓷ ꓟ ꓑꓶꓸ ꓓꓴ ꓮ ꓡꓲ ꓡꓰ ꓟꓽ ꓠ ꓠꓹ꓿ ꓮ ꓕꓯ ꓩꓲ-ꓡꓲ-ꓫꓲ ꓡ ꓞꓳ ꓓꓶꓽ ꓡ꓾ ꓩꓲ-ꓡꓲ-ꓫꓲ ꓡ ꓞꓳ ꓠꓲ ꓘꓶꓽ ꓫꓵꓽ ꓝꓲꓸ ꓖꓶ ꓑꓱꓸ ꓔꓯꓹ ꓙꓰ ꓡ꓿ ꓘꓶꓽ ꓫꓵꓽ ꓝꓲꓸ ꓖꓶ ꓔꓯ ꓡꓳꓸ ꓢꓴ ꓟ ꓗꓷ ꓔꓲ ꓒ ꓬꓰ ꓡꓯꓼ ꓬꓲ ꓤ ꓟ ꓠꓬꓲꓽ ꓫꓵꓸ ꓟ ꓥꓳ ꓫꓬ ꓠꓲ꓿ ꓮꓳ ꓟ ꓘꓶꓽ ꓫꓵꓽ ꓝꓲꓸ ꓖꓶ ꓟ ꓔꓯꓹ ꓬꓰ ꓬꓰ ꓡꓯꓼ ꓤ ꓠꓬꓲꓽ ꓟ ꓔꓯ ꓢꓰꓼ ꓦꓰꓼ ꓕꓱ ꓡꓱ ꓗꓹꓳ꓿ ꓖꓳ ꓕꓲ ꓠꓬꓲ ꓗꓪ ꓔꓲ ꓒ ꓬꓰ ꓡꓯꓼ ꓬꓲ ꓤ ꓔꓯ ꓟꓸ ꓟꓽ ꓜꓳꓽ ꓡꓰ ꓟ ꓑꓶꓸ ꓓꓴ ꓥꓶ ꓟꓽ ꓥ ꓟꓽ ꓢꓷꓸ꓿ ꓕꓲ ꓠꓬꓲ ꓟ ꓠꓯꓸ ꓗꓪ ꓡꓲ ꓣꓳ ꓫꓵꓽ ꓖꓶ ꓪ꓿ ꓔꓲ ꓒ ꓬꓰ ꓡꓯꓼ ꓠꓬ 89 ꓘꓳꓼ 90 ꓘꓳꓼ ꓙꓳˍ ꓟ ꓑꓶꓸ ꓓꓴ ꓕꓱ ꓡꓱ ꓠꓬꓹ ꓗ ꓠꓬ ꓣꓳ ꓮꓸ ꓫꓵ ꓓꓳ ꓜꓳꓽ ꓥ ꓢꓷ ꓐꓯ ꓠꓲ ꓓꓳ ꓜꓳꓽ ꓠ ꓠꓹ ꓠꓬꓲ ꓕꓯ ꓘꓶꓽ ꓫꓵꓽ ꓝꓲꓸ ꓖꓶ ꓟ ꓖꓶ ꓔꓯꓹ ꓬꓰꓳ꓾ ꓠꓴ ꓤ ꓟ ꓖꓶ ꓫꓵꓽꓳ꓾ ꓢꓴ ꓠꓲ ꓢꓰꓼ ꓖꓳ ꓐꓯ ꓡ ꓕꓽ ꓐꓯ ꓢꓲ ꓕꓱ ꓡꓱ ꓐꓯ ꓠꓬꓹ ꓡ ꓠꓬꓹ ꓖꓴ ꓟ ꓘꓱꓻ ꓥ ꓟꓽ ꓢꓷ ꓙꓳ ꓔꓯꓹ ꓡꓯꓽ ꓥꓪ ꓳ ꓕꓱ ꓡꓱ ꓬꓲ ꓗꓷ ꓝꓲꓸ ꓟ ꓙꓳ ꓟꓲ ꓠꓯ ꓙꓵꓽ ꓢꓲ ꓠꓲ ꓬꓲ ꓗꓷ ꓝꓲꓸ ꓟ ꓒꓱ ꓪꓽ ꓗꓪ ꓘꓱꓻ ꓫꓵꓽ ꓔꓲ ꓒ ꓬꓰ ꓡꓯꓼ ꓟ ꓪꓴꓸ ꓗꓷ ꓕꓯ ꓬꓲ ꓤ ꓠꓬꓲꓽ ꓫꓵꓸ ꓟ ꓫꓵ ꓪꓴꓸ ꓡꓰ ꓠꓲꓹ ꓟ ꓫꓸ ꓓꓴ ꓕꓲ ꓗꓷ ꓡꓰ ꓟ ꓤ ꓟꓶ ꓠꓬꓲ ꓠꓯꓸꓼ ꓗꓪ ꓒꓲ-ꓠꓲ-ꓬ ꓦꓲ ꓢꓲ ꓟ ꓟ ꓕꓲ ꓘꓳꓼ ꓠ ꓤ ꓦꓵ ꓠꓱ ꓦꓵ ꓠꓹ ꓟ ꓦꓵ ꓠꓹ ꓟ ꓠ ꓗꓹ ꓡ꓿ ꓦꓵ ꓤ ꓠꓱ ꓟ ꓦꓵ ꓪ ꓡꓰꓳ꓿ ꓖꓳ ꓡꓱ ꓥ ꓟꓲ ꓟꓽ ꓛꓵ ꓟꓽ ꓛꓵ ꓦꓵ ꓪ ꓡꓰꓳ ꓫꓬ ꓣꓳ ꓣꓳ ꓠꓲꓹ ꓟ ꓕꓽ ꓫꓸ ꓐꓯ ꓖꓶ ꓡꓯꓽ ꓘꓳ ꓟ ꓖꓳ ꓟꓽ ꓔꓴ ꓡ꓿ ꓬꓲ ꓦꓲ ꓢꓲ ꓟ ꓗꓪ ꓗꓪ ꓫꓵ ꓮ ꓡꓲ ꓕꓲ ꓠꓬꓲ ꓟ ꓠꓯꓸꓼ ꓗꓪ ꓡꓲ ꓣꓳ ꓕꓲ ꓒꓵꓹ ꓗꓷ ꓡꓰ ꓓꓴ ꓟ ꓥ ꓪ꓿ ꓖꓳ ꓡꓱ ꓥ ꓟ ꓑꓶꓸ ꓓꓴ ꓣꓳ ꓧꓪꓸ ꓛꓲ ꓠ ꓗꓹ ꓟ ꓠꓬ ꓮ ꓡꓲ ꓥ ꓟꓲ ꓞꓳ ꓟꓳꓼ ꓔꓯ ꓮ ꓐꓽ ꓮ ꓟ ꓔꓯ ꓠꓲꓹ ꓟ ꓟꓽ ꓫꓸ ꓡꓰ ꓠꓹ ꓟ ꓠꓬ ꓮꓽ ꓘꓶꓻ ꓣꓳ ꓛꓲ ꓥ꓿ ꓥꓴꓽ ꓙꓱ 30 ꓕꓱ 17 ꓝꓲꓸ ꓗꓪ ꓐꓯˍ ꓕꓯ ꓬꓲ ꓐꓹ ꓐ ꓟꓹ ꓟ ꓔꓯ ꓟꓽ ꓒꓵꓽ ꓢꓴ ꓟꓬ ꓢꓶꓽ ꓔꓯ ꓠꓬ ꓡꓳ ꓘꓴꓽ ꓗꓪ ꓟ ꓮꓸ ꓠꓯ ꓓꓽ ꓟ ꓠꓲ ꓗꓴꓷꓼ ꓢꓲ ꓠꓲ ꓠꓸ ꓙꓱ ꓡꓰ ꓜꓽ ꓗꓷ ꓝꓲ꓿ ꓳꓸ ꓟ ꓙꓵꓹ ꓫꓵꓽ ꓐꓯ ꓘꓶ ꓥ ꓡ꓿ ꓢꓳ-ꓡꓳ-ꓟꓴ ꓠꓲ ꓐꓳˍ ꓥ ꓟꓲ ꓪꓴ-ꓢ ꓦ ꓬꓲ ꓠꓯꓸꓼ ꓗꓪ ꓓꓵꓽ ꓙꓽ ꓛꓲ ꓡ ꓢꓲ ꓠꓲ ꓐꓳ ꓔꓬ ꓝꓲˍ ꓟ ꓥ ꓡꓳ꓿ ꓖꓳ ꓡꓱ ꓥ ꓟ ꓑꓶꓸ ꓓꓴ ꓪꓴ-ꓢ ꓐꓯ ꓘꓶ ꓠꓽ ꓟꓽ ꓒꓵꓽ ꓢꓴ ꓟꓬ ꓢꓶꓽ ꓔꓯ ꓠꓬ ꓠꓲꓹ ꓞ ꓐꓯ ꓟꓴ ꓘꓶꓽ ꓠꓹ ꓟ ꓕꓱ ꓡꓱ ꓡꓻ ꓫ ꓐꓷ꓿ ꓖꓳ ꓡꓱ ꓠꓬꓲ ꓠꓬꓲꓸ ꓟꓲ ꓣꓳ ꓙ ꓡꓯꓽ ꓘꓳ ꓗꓷ ꓟ ꓟꓸ ꓟꓲ ꓕꓱ ꓟ ꓠꓽ ꓪ ꓔꓲ ꓥꓪꓽ ꓙꓱ ꓬꓲ ꓪꓴꓸ ꓕꓲ ꓙꓱ ꓬꓲ-ꓒꓲ-ꓢꓰ ꓗꓪ ꓙꓵꓽ ꓪ ꓠꓷꓼ ꓔ ꓟ ꓬꓰ-ꓢꓴ ꓠꓬꓲ ꓙꓱ ꓕꓲ ꓙꓱ ꓟꓲ ꓠꓯ ꓮ ꓡꓲ ꓕꓲ ꓗꓴꓷꓼ ꓗꓪ ꓔꓬ ꓠꓬ ꓖꓳ ꓕꓲ ꓗꓴꓷꓼ ꓗꓪ ꓟ ꓪ ꓔꓲ ꓔꓯ ꓒꓵꓽ ꓠ ꓔ ꓪꓽ ꓘꓴ ꓙ ꓠ ꓔ꓿ ꓢ ꓙꓱ ꓕꓲ ꓙꓱ ꓟ ꓡ ꓠꓲ ꓘꓴ ꓜꓲ ꓞꓳ ꓗꓪ ꓟꓲꓽ ꓟꓯꓻ ꓢꓴ꓾ ꓘꓴ ꓜꓲ ꓞꓳ ꓗꓪ ꓧꓳꓽ ꓟꓴ ꓢꓴ꓾ ꓘꓴ ꓜꓲ ꓞꓳ ꓗꓪ ꓟ ꓧꓳꓽ ꓢꓴ ꓔꓯ ꓐꓯ ꓥꓳ꓿ ꓡꓲ ꓙꓱ ꓕꓲ ꓙꓱ ꓟ ꓠꓬ ꓕꓲ ꓦꓲ ꓡ ꓞꓳ ꓗꓳ ꓡꓳ ꓗꓪ ꓧꓳꓽ ꓪꓴꓸ ꓟꓴ ꓢꓴ ꓪꓴꓸ ꓓꓵ ꓣꓱꓽ ꓢꓴ ꓐꓴ ꓮꓽ ꓚꓵ ꓐꓰ ꓧꓪꓸ ꓛꓲꓽ ꓢꓲ ꓧꓳꓽ ꓠ ꓔ ꓐꓷ꓿ ꓥꓪꓽ ꓙꓱ ꓕꓲ ꓙꓱ ꓠꓬ ꓤ ꓠꓱ ꓤ ꓐꓴ ꓮꓽ ꓐꓽ ꓟ ꓧꓳꓽ ꓟ ꓠꓯꓸꓼ ꓗꓪ ꓬꓲ ꓜꓲꓼ ꓠ ꓠꓹ ꓠ ꓔ ꓐꓷ ꓐꓰ ꓚꓵꓸ ꓔ ꓠ ꓗꓹ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓕꓱ ꓕꓲ ꓠꓽ ꓟ ꓗꓪ ꓮꓸ ꓫꓵ ꓟꓸ ꓟꓲ ꓢꓳ ꓪ ꓡꓰ ꓪ ꓐꓯ ꓕꓽ ꓪ ꓔꓲ ꓒ ꓖꓶ ꓦꓵ ꓦꓬꓼ ꓠꓬꓲ ꓖꓶ ꓛꓲ ꓣꓳ ꓠꓽ ꓗꓸ ꓠꓯꓸ ꓕꓲ ꓠꓬꓲ ꓖꓶ ꓪ ꓣꓳ ꓥ ꓣꓳ ꓠꓽ ꓠꓬꓲ ꓥ ꓣꓳ꓿ ꓟꓸ ꓒ ꓠꓬ ꓮꓸ ꓫꓵ ꓟꓸ ꓡ ꓗꓪ ꓛꓲ ꓠꓲ ꓪ ꓔꓲ ꓥꓪ ꓙꓱ ꓟꓸ ꓡꓳ ꓐꓳ꓿ ꓕꓲ ꓙꓱ ꓟꓸ ꓫꓵ ꓥ꓾ ꓠꓬꓲ ꓙꓱ ꓟꓸ ꓫꓵ ꓥ꓾ ꓠꓴ ꓡꓽ ꓬꓲ ꓕꓽ ꓠꓴ ꓚ ꓗꓴꓸ ꓠꓽ ꓟ ꓪꓴꓸ ꓟ ꓣꓳ ꓚ꓾ ꓚ ꓗꓴꓸ ꓔ ꓕꓽ ꓣꓳ ꓟꓲ ꓛꓳ ꓠ ꓡꓳꓹ ꓒꓲꓽ ꓛꓳ ꓬꓰ ꓙꓰ꓿ ꓠꓬꓲꓸ ꓟꓲ ꓬꓲ ꓙꓰ ꓚꓱꓽ ꓟ ꓠꓬꓲꓽ ꓚꓱꓹ ꓙꓳ ꓥ꓿ ꓠꓬꓲꓽ ꓕꓲ ꓬꓲ ꓟꓶꓽ ꓗꓪ ꓥꓳ ꓟ ꓠꓬꓲꓽ ꓕꓲ-ꓢ-ꓡꓳ-ꓠꓲ-ꓬ ꓠꓬꓲꓽ ꓕꓱ ꓗꓴ ꓝꓲꓸ ꓗꓪ ꓠꓬ ꓠꓬꓲꓽ ꓕꓲ-ꓢ-ꓡꓳ-ꓠꓲ-ꓬ ꓠꓬꓲꓽ ꓕꓱ ꓗꓴ ꓝꓲꓸ ꓵ ꓢꓯꓼ ꓠꓲ ꓕꓲ ꓔꓬ ꓠꓲꓹ ꓘꓪ ꓟꓽ ꓫꓵ꓿ ꓙꓵꓽ ꓗ ꓟꓽ ꓙꓳ ꓢꓴ ꓖꓳ ꓕꓲ ꓣꓳ ꓡ ꓟ ꓠꓬ ꓢ-ꓓꓯ ꓟꓲꓽ ꓬꓰˍ ꓟ ꓔꓯ ꓛꓳ ꓢꓲ ꓡ ꓟ ꓥ ꓡꓳ꓿ ꓬꓲ ꓠꓬ ꓪꓽ ꓠꓬꓲˍ ꓟ ꓐꓰ ꓢꓷꓸ ꓡꓰ ꓓꓴˍ ꓐꓰ ꓗꓶꓸˍ ꓟ ꓓꓵꓽ ꓙꓽ ꓟꓶ ꓓꓴ ꓬꓲ ꓫꓵꓽ ꓬꓲ ꓙꓵꓽ ꓣꓱꓽ ꓡ ꓥꓳ꓿ ꓢ-ꓓꓯ ꓠꓬ ꓙꓵꓽ ꓗ ꓟꓽ ꓙꓳ ꓠꓴ ꓪꓽ ꓜꓲꓼ ꓜꓳ꓿ ꓮ ꓡꓲ ꓜꓳꓽ ꓟ ꓖꓳ ꓡꓱ ꓬꓰ꓾ ꓮ ꓡꓲ ꓜꓳꓽ ꓟ ꓖꓳ ꓡꓱ ꓬꓰˍ ꓟ ꓠꓬ ꓢ-ꓓꓯ꓾ ꓢ-ꓓꓯ ꓗꓴꓷꓼ ꓠꓯꓸꓼ ꓗꓪ ꓠꓬ ꓙꓵꓽ ꓗ ꓟꓽ ꓙꓳ꓿ ꓛꓬꓼ ꓟꓵˍ ꓔꓳꓸ ꓗꓪ ꓠꓬ ꓙꓵꓽ ꓗ ꓟꓽ ꓙꓳ꓿ ꓠꓴ ꓔꓯ ꓫꓱꓸ ꓤ ꓡ ꓓꓴ ꓟꓽ ꓙꓳ꓿ ꓠꓴ ꓔꓯ ꓮ ꓡꓲ ꓫꓸ ꓬꓲꓼ ꓤ ꓡꓳ ꓫꓵꓽ ꓫꓵꓸ ꓟꓽ ꓙꓳ꓿ ꓠꓲꓹ ꓦꓶ ꓓꓴ ꓟ ꓓꓰꓽ ꓥꓳ꓿ ꓛꓬꓼ ꓟꓵꓽ ꓗꓪ ꓠꓬ ꓙꓵꓽ ꓗ ꓟꓽ ꓙꓳ꓿ ꓢꓴ ꓟꓽ ꓙꓴꓽˍ ꓟ ꓠꓽ ꓟꓽ ꓘꓴ꓿ ꓑꓲꓽ ꓡꓲꓽ ꓟꓶ ꓑꓲꓽ ꓡꓲꓽ ꓗꓪ ꓡ ꓟꓶ ꓗꓪ ꓡ ꓮ ꓡꓲ ꓡꓰ ꓢꓪꓸ ꓖꓴ ꓟꓽ ꓓ ꓙꓵꓽ ꓗ ꓟꓽ ꓙꓳ ꓐꓯ ꓕꓽ ꓪꓴꓸ ꓡꓯꓼ ꓖꓳ ꓡꓱ ꓥꓳ꓿ ꓖꓳ ꓡꓱ ꓖꓶ ꓟꓴꓽ ꓗꓪ ꓕꓯꓽ ꓢꓲ ꓗꓪ ꓠꓬ ꓙꓵꓽ ꓗ ꓙꓳˍ ꓡꓳ꓿ ꓮꓽ ꓠꓱ ꓘꓶꓽ ꓫꓵꓽ ꓡꓱ ꓦꓬꓼ ꓠꓬꓲ ꓗꓪ ꓥ ꓟꓲ ꓛꓳ ꓠꓹ ꓟ ꓙꓵꓽ ꓗ ꓞꓲ ꓛꓳꓽ ꓓꓳ ꓙꓰ ꓠꓬꓲꓽ ꓞꓲ ꓕꓱ ꓠꓯꓸꓼ ꓗꓪ ꓖꓳ ꓡꓱ ꓐꓳ ꓔ ꓓꓴ ꓟ ꓥ ꓥꓳ꓿ ꓢꓲ ꓠꓽ ꓪꓽ ꓚꓲ ꓗꓪ ꓐꓰ ꓪꓴ-ꓢ ꓡꓰ ꓕꓱ ꓟ ꓛꓳ ꓐꓯˍ ꓟ ꓥ ꓡꓳ꓿ ꓬꓰ-ꓢꓴ ꓦꓬꓼ ꓠꓬꓲ ꓗꓪ ꓥ ꓟꓲ ꓙꓵꓽ ꓗ ꓟ-ꓕꓲ ꓥꓪꓽ ꓕꓱ ꓐꓰ ꓫꓵꓽ ꓕꓱ ꓠꓯꓸꓼ ꓗꓪ ꓶꓼ ꓘꓶꓽ ꓫꓱꓹ ꓘꓶꓽ ꓙꓵꓽ ꓗ ꓟꓸ ꓩꓴ ꓡ ꓓꓴ ꓟ ꓥꓳ꓿ ꓕꓱ ꓟ ꓛꓳ ꓕꓱ ꓡꓱ ꓬꓰ ꓠ ꓔ ꓪꓴꓸ ꓕꓽ ꓢꓲ ꓪꓴ-ꓢ ꓗꓴꓷꓼ ꓓꓵꓽ ꓓ ꓥ꓾ ꓪꓴ-ꓢ ꓗꓴꓷꓼ ꓠꓽ ꓙꓵꓽ ꓗ ꓟꓽ ꓛꓳ ꓢꓴ ꓓꓵ ꓛꓲ ꓠꓬꓲ ꓡꓯꓼ ꓠꓬꓲ ꓕꓲ ꓠꓬꓲ ꓡꓰ ꓢꓶ ꓟꓽ ꓓ ꓐꓯ ꓠꓴ ꓟ ꓐꓯꓳ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓔꓯ ꓪ ꓠꓬꓲ ꓟ ꓥ ꓟꓲ ꓪꓴ-ꓢ ꓙꓵꓽ ꓗ ꓛꓳ ꓢꓲ ꓠꓬꓲ ꓥꓳ ꓡꓯ꓿ ꓠꓬꓲꓸ ꓟꓲ ꓢꓲ ꓒꓽ ꓢꓯꓸ ꓡ ꓟ ꓦꓬꓼ ꓠꓬꓲ ꓗꓪ ꓠꓹ ꓟ ꓟꓲ ꓙꓵꓽ ꓗ ꓕꓲ ꓟ ꓥꓳ ꓡꓯ꓿ ꓥ ꓖꓶ ꓪꓴ-ꓢ ꓤ ꓠꓱ ꓥ ꓟ ꓑꓶꓸ ꓓꓴ ꓠꓬꓲꓸ ꓟꓲ ꓥꓪ ꓠꓴꓽ ꓟꓲꓽ ꓠꓽ ꓢꓲ ꓠꓲ ꓕꓲ ꓗꓪ ꓪꓽ ꓘꓴ ꓠꓬꓲ ꓗꓪ ꓪꓴ-ꓢ ꓔꓯ ꓫꓱꓸ ꓖꓶ ꓪꓴꓸ ꓓꓵ ꓕꓲ ꓐꓯ ꓘꓶ ꓠ ꓠꓹ ꓟ ꓙꓵꓽ ꓗ ꓥꓳ ꓡꓯ꓿ ꓟꓽ ꓦ ꓡꓱ ꓙꓵꓽ ꓗ ꓟꓽ ꓙꓳ ꓢꓴ ꓕꓲ ꓗꓪ ꓟꓽ ꓡ ꓡ ꓮꓸ ꓫꓵ ꓧꓪ ꓡ ꓡ ꓟꓽ ꓗꓴꓸ꓿ ꓖꓳ ꓡꓱ ꓥ ꓟ ꓑꓶꓸ ꓓꓴ ꓪꓴ-ꓢ ꓗꓴꓷꓼ ꓠꓬ ꓙꓵꓽ ꓗ ꓛꓳ ꓢꓲ ꓓꓵꓽ ꓬꓰ ꓟ ꓗꓴꓷꓼ ꓥꓳ꓿ ꓛꓬꓼ ꓟꓵꓽ ꓗꓪ ꓠꓬ ꓙꓵꓽ ꓗ ꓟꓽ ꓙꓳ ꓢꓴ ꓔꓬ ꓖꓴ ꓔꓬ ꓟꓵꓽ ꓥ꓿ ꓖꓳ ꓡꓱ ꓥ ꓟ ꓑꓶꓸ ꓓꓴ ꓮ ꓡꓲ ꓕꓲ ꓣꓳ ꓥ ꓟꓲ ꓧꓪꓸ ꓛꓲ ꓢꓲ ꓠꓲ ꓮ ꓡꓲ ꓕꓲ ꓙꓶꓻ ꓟ ꓪ ꓔꓲ ꓔꓯ ꓥ ꓟꓲ ꓟꓽ ꓞꓳꓹ ꓡꓰ ꓠꓹ ꓟ ꓒꓵꓽ ꓪ ꓠꓲ ꓠꓹ ꓟ ꓠꓬ ꓪꓴ-ꓢ ꓠꓯꓸꓼ ꓗꓪ ꓣꓳ ꓢꓯꓸ ꓔꓬ ꓢꓲ ꓠꓲ ꓪꓴ-ꓢ ꓔꓯ ꓡꓯꓼ ꓙꓱ ꓢꓲ ꓠꓲ ꓠꓴ ꓙꓵꓽ ꓢꓴ ꓒꓬꓱꓼ ꓡ ꓧꓳꓽ ꓢꓴ ꓒꓬꓱꓼ ꓡ ꓥ ꓟꓲ ꓪꓴ-ꓢ ꓠꓵꓻ ꓟ ꓡꓰ ꓐꓰ ꓧꓳꓽ ꓐ ꓡ ꓠꓹ ꓟ ꓪꓽ ꓘꓴ ꓶꓻ ꓓꓰꓽ ꓓꓴ ꓬꓰ ꓡꓯ꓿ ꓟꓸ ꓟꓲ ꓟꓽ ꓟꓲ ꓡꓰ ꓠꓹ ꓟ ꓔꓲ ꓗꓪ ꓚꓳ ꓪꓽ ꓘꓴ ꓠꓲ ꓐꓹ ꓐ ꓪꓴ-ꓢ ꓠꓴ ꓔꓯ ꓫꓸ ꓟꓴ ꓟꓲ ꓠꓯ ꓗꓪ ꓧꓳꓽ ꓢꓴ ꓙꓵꓽ ꓢꓴ ꓪ ꓔꓲ ꓥꓪꓽ ꓙꓶꓻ ꓟ ꓔꓯ ꓟꓳꓸ ꓥꓪ ꓠꓴꓽ ꓙꓻ ꓡꓯꓽ ꓘꓳ ꓗꓷ ꓪ꓿ ꓮ ꓡꓲ ꓕꓲ ꓙꓶꓻ ꓥ ꓟꓲ ꓮꓽ ꓘꓶꓹ ꓣꓳ ꓚꓲꓸ ꓟ ꓥ ꓐꓷ꓿ ꓖꓳ ꓡꓱ ꓠꓬꓲ ꓥꓪ ꓠꓴꓽ ꓟꓲ ꓠꓯ ꓗꓪ ꓢꓯꓸ ꓔꓯ ꓕꓯ ꓠꓬ ꓙꓵꓽ ꓗ ꓙꓵꓽ ꓛꓱꓹ ꓕꓱ ꓟ ꓔꓯ ꓪ ꓔꓲ ꓢꓲꓽ ꓒ ꓐꓴ ꓡꓰ ꓙꓲˍ ꓟ ꓥ ꓠꓬ ꓦ ꓡꓱ ꓚꓱꓹ ꓗꓪ ꓐꓰ ꓙꓲˍ ꓟ ꓕꓱ ꓟ ꓔꓯ ꓬꓲ ꓜꓶꓸ ꓐꓰ ꓠ ꓡꓳꓹ ꓒꓵꓽ ꓛꓳˍ ꓠꓬ ꓠꓴ ꓗꓴꓷꓼ ꓗꓪ ꓓꓵꓽ ꓡꓰˍ ꓥꓳ꓿ ꓟꓽ ꓒꓵꓽ ꓛꓳˍ ꓠꓬ ꓛꓬꓽ ꓟꓵꓽ ꓗꓪ ꓢ-ꓓꓯ ꓠꓬ ꓙꓵꓽ ꓗ ꓟꓽ ꓙꓳˍ ꓟ ꓗꓴꓷꓼ ꓥ ꓡꓳ꓿ ꓖꓳ ꓡꓱ ꓠꓬꓲ ꓢ-ꓓꓯ ꓗꓴꓷꓼ ꓠꓬ ꓮꓸ ꓔꓳꓸ ꓛꓬꓽ ꓟꓵꓽ ꓫꓸ ꓙꓵˍ ꓟ ꓓꓰꓽ ꓥꓳ꓿ ꓥꓪ ꓠꓴꓽ ꓕꓱ ꓠꓬꓲꓽ ꓚꓱꓹ ꓔꓯ ꓬꓲ ꓜꓲꓼ ꓧꓪꓸ ꓛꓲ ꓢꓲ ꓠꓲ ꓠꓴ ꓗꓴꓷꓼ ꓗꓪ ꓓꓵꓽ ꓒꓵꓽ ꓠꓹ ꓟ ꓠꓴ ꓔꓯ ꓙꓳ ꓒꓵꓽˍ ꓟ ꓐꓰ ꓠꓴ ꓔꓯ ꓠꓲꓹ ꓟ ꓟꓽ ꓫꓸ ꓡꓰ ꓝꓲ ꓠꓹ ꓟ ꓟꓸ ꓟꓲ ꓟꓽ ꓟꓲ ꓡꓰ ꓠꓹ ꓟ ꓬꓲꓻ ꓙ ꓡꓯ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿